ꓮꓽ ꓙꓵ ꓢꓴ ꓔꓯ ꓢꓲ ꓗꓪ ꓪꓴ-ꓢ ꓢꓲ ꓡꓲ ꓟ ꓐꓰ ꓬꓲ ꓣꓱꓽ ꓛꓰ ꓓꓽ ꓟ ꓡꓴꓽ ꓖꓶ ꓡ ꓝꓲ ꓐꓰ ꓐꓯ ꓩꓴ ꓡ ꓥꓳ꓿ ꓠꓬꓲ ꓟꓲ ꓕꓱ ꓡꓱ ꓙꓲ ꓗꓪ ꓪꓴ-ꓢ ꓬꓲ ꓐꓯ ꓘꓶ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓕꓲ ꓗꓪ ꓧꓪꓽ ꓒꓴ ꓥꓪ ꓙꓳ ꓐꓳ ꓚꓳ ꓦ ꓟ ꓡꓰ ꓐꓰ ꓟꓯ-ꓣꓲ ꓘꓲ-ꓢꓲ-ꓟ-ꓢꓲ ꓮ ꓡꓲ ꓢꓴ ꓥꓪ ꓙꓳ ꓮ ꓡꓲ ꓒꓳꓹ ꓓꓴ ꓡꓰ ꓚꓬꓹ ꓟ ꓠ ꓬꓰ-ꓢꓴ ꓦꓵꓻ ꓡ ꓟ ꓦꓬꓼ ꓠꓬꓲ ꓔꓯ ꓚꓵꓸ ꓟꓶ ꓓꓴ ꓬꓰ-ꓢꓴ ꓦꓵꓻ ꓡ ꓟ ꓔꓯ ꓓꓵꓽ ꓙ ꓛꓲ ꓡ ꓓꓴ ꓐꓰ ꓐꓯ ꓢꓲ ꓙ ꓡꓯꓽ ꓘꓳ ꓓꓴ ꓥ ꓪ꓿ ꓠꓬꓲꓸ ꓟꓲ ꓙ ꓡꓯꓽ ꓘꓳ ꓠꓲꓹ ꓫꓵˍ ꓟ ꓟꓸ ꓟꓲ ꓠꓽ ꓐꓶꓽ ꓓꓳ ꓢꓷꓸ ꓠꓲꓹ ꓙꓳ ꓢꓴ ꓙ ꓖꓴ ꓗꓪ ꓐꓰ ꓚꓲꓸ ꓚ ꓢꓲ ꓠꓲ ꓣꓳ ꓐꓱ ꓶ ꓮꓸ ꓫꓵ ꓧꓪꓸ ꓛꓲ ꓓꓴ ꓙꓳˍ ꓡ ꓐꓯˍ ꓟ ꓗꓪ ꓐꓰ ꓙ ꓡꓯꓽ ꓘꓳ ꓙꓰ ꓓꓴ ꓥ ꓪ꓿ ꓟ-ꓕꓲ 2 ꓕꓱ 1 ꓝꓲꓸ ꓗꓪ ꓐꓰ 12 ꓝꓲꓸ ꓗꓪ ꓛꓲ ꓟ ꓟꓸ ꓟꓲ ꓗꓪ ꓐꓰ ꓙ ꓡꓯꓽ ꓘꓳˍ ꓥꓳ꓿ ꓟ-ꓕꓲ 2 ꓕꓱ 1 ꓝꓲꓸ 12 ꓝꓲꓸ ꓗꓪ ꓛꓲ ꓢꓷꓸ ꓠꓲꓹ ꓙꓳ ꓒ ꓐꓴ ꓪꓴꓸ ꓓꓵ ꓕꓱ ꓡ ꓟ ꓪ ꓔꓲ ꓩꓴ ꓡꓰ ꓦꓬꓼ ꓠꓬꓲ ꓗꓪ ꓬꓴ-ꓓ ꓟꓵ ꓐꓱ-ꓡꓱ-ꓦꓱ ꓗꓪ ꓬꓰ-ꓢꓴ ꓦꓵꓻ ꓔ ꓕꓯ ꓢꓷꓸ ꓠꓲꓹ ꓙꓳ ꓢꓴ ꓕꓲ ꓧꓳꓽ ꓠꓬ ꓐꓶꓽ ꓓꓴ ꓟꓵꓽ ꓗꓪ ꓐꓰ ꓙꓱ-ꓣꓴ-ꓢ-ꓡꓱ ꓗꓪ ꓡ ꓢꓲ ꓬꓴ-ꓔ ꓡ ꓞꓳ ꓪ ꓔꓲ ꓣꓱꓽ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓡ꓿ ꓐꓶꓽ ꓓꓴ ꓟꓵꓽ ꓗꓪ ꓬꓲ ꓗꓴ ꓤ ꓔꓯ ꓥꓪ ꓠꓴꓽ ꓟꓳꓻ ꓗꓸ ꓠꓬꓲ ꓥꓪ ꓠꓴꓽ ꓠꓬ ꓬꓲ ꓔꓯ ꓪꓴꓸ ꓓꓵ ꓕꓱˍ ꓐꓰ ꓡꓻˍ ꓟ ꓥ ꓡꓳ ꓐꓯˍ ꓡꓳ꓿ ꓕꓱ ꓟ ꓔꓯ ꓪ ꓔꓲ ꓩꓴ-ꓡꓲ-ꓑ ꓙꓽ ꓗꓷ ꓠꓬ ꓬꓲ ꓐꓰ ꓙꓱ-ꓣꓴ-ꓢ-ꓡꓱ ꓢꓴ ꓠꓬ ꓮꓽ ꓙꓵ ꓓꓵꓽ ꓙ ꓫꓸ ꓡꓰˍ ꓡꓳ꓿ ꓪ ꓔꓲ ꓩꓴ-ꓡꓲ ꓡꓰ ꓔꓲ ꓒ ꓪꓴꓸ ꓓꓵ ꓣꓱꓽ ꓢꓴ ꓐꓴˍ ꓐꓰ ꓑ ꓫꓬꓼ ꓐꓴ ꓗꓪ ꓟ ꓙꓵꓽ ꓗ ꓟꓸ ꓒ ꓐꓴ ꓔꓯ ꓘꓴꓻ ꓔꓯꓹ ꓡ ꓢꓲ ꓙꓲ-ꓢꓴ ꓮ ꓡꓲ ꓗꓪ ꓦꓵꓻ ꓡ ꓠꓯꓹ ꓡ ꓐꓰ ꓬꓲ ꓪꓽ ꓔꓯ ꓠ ꓠꓬꓲˍ ꓡꓳ꓿ ꓬꓲ ꓪꓽ ꓡꓰ ꓬꓲ ꓔꓯ ꓬꓴ-ꓔ ꓟꓵꓽ ꓐꓱ-ꓡꓱ-ꓦꓱ ꓗꓪ ꓥꓳ ꓮ ꓡꓲꓳ ꓐꓯ ꓠꓬ ꓟꓷꓽ ꓠꓷꓹ ꓝꓸ ꓢꓴ ꓡꓰ ꓬꓴ-ꓔ ꓟꓵꓽ ꓐꓱ-ꓡꓱ-ꓦꓱꓳ꓾ ꓠꓴ ꓠꓬ ꓬꓴ-ꓔ ꓔꓯ ꓙꓵꓽ ꓢꓴ ꓐꓴ ꓗꓳ ꓡꓳ ꓗꓪ ꓟ ꓡꓳ ꓒꓱ ꓣꓳ ꓓꓰˍ ꓟ ꓟꓽ ꓥ꓿ ꓮ ꓡꓲꓳ ꓐꓯ ꓠꓬ ꓥꓪ ꓑ ꓫꓬꓼ ꓬꓲ-ꓢꓷ-ꓡꓰ ꓔꓯ ꓡꓳꓸ ꓙ ꓢꓴ ꓬꓰ ꓠꓹ ꓟ ꓙꓵꓽ ꓢꓲꓽ ꓒ ꓕꓲ ꓣꓳ ꓠꓴ ꓗꓪ ꓐꓰ ꓓꓳ ꓡ ꓥꓳ ꓐꓰ ꓐꓳ ꓔ ꓡꓳ ꓐꓯˍ ꓡꓳ꓿ ꓖꓳ ꓕꓯ ꓩꓴ-ꓡꓲ ꓠꓬ ꓢꓷꓸ ꓠꓲꓹ ꓙꓳ ꓢꓴ ꓐꓴ ꓔꓯ ꓘꓳ ꓫꓱ ꓫꓱ ꓘꓴꓻ ꓔꓯꓹ ꓡ ꓢꓲ ꓗꓴ ꓤ ꓖꓳ ꓟ ꓮ ꓕꓯꓽ ꓕꓲ ꓝꓲꓸ ꓗꓪ ꓓꓳ ꓡ ꓟ ꓬꓲ ꓜꓲꓻ ꓠ ꓠꓬꓲ ꓟꓶ ꓡꓰˍ ꓠꓬ ꓬꓲ ꓡꓰ ꓬꓲ ꓪꓽ ꓔꓯ ꓠꓴ ꓪꓽ ꓠꓬ ꓐꓱ-ꓡꓱ-ꓦꓱ ꓗꓪ ꓙꓰ ꓢꓲ ꓞꓳ ꓫꓵꓽ ꓤ ꓖꓳ ꓟ ꓔꓯ ꓬꓲ ꓜꓲꓻ ꓧꓪ ꓬꓰ ꓧꓪ ꓟꓶ ꓗꓸ ꓠꓬ ꓥꓪˍ ꓟꓲ ꓪꓴꓸ ꓓꓵ ꓕꓱ ꓠꓹ ꓟ ꓥꓪ ꓔꓯˍ ꓟꓲ ꓐꓯ ꓖꓶ ꓡꓯ ꓐꓯ ꓖꓶˍ ꓡꓳ꓿ ꓪ ꓔꓲ ꓕꓱ ꓡꓱ ꓐꓯ ꓗꓷ ꓠꓬ ꓬꓲ ꓪꓽ ꓙꓰˍ ꓡꓳ꓿ ꓐꓶꓽ ꓓꓴ ꓟꓵꓽ ꓗꓪ ꓬꓲ ꓪꓽ ꓟꓳꓻˍ ꓟ ꓗꓴ ꓤ ꓖꓳ ꓕꓲ ꓢꓶꓽ ꓠꓬ ꓬꓲ ꓪꓽ ꓟꓲꓽ ꓙꓬ ꓢꓲ ꓤ ꓠꓱ ꓤ ꓔꓬ ꓖꓴ ꓕꓯꓽ ꓢꓲ ꓗꓪ ꓛꓲ ꓬꓰˍ ꓠꓬ ꓠꓽ ꓡꓰꓳ꓿ ꓗꓴ ꓜꓽ ꓖꓳ ꓟ ꓔꓯ ꓬꓲ ꓪꓽ ꓟꓳꓻ ꓗꓸ ꓠꓬ ꓮꓽ ꓘꓶꓸ ꓗꓸ ꓛꓲˍ ꓡꓳ꓿ ꓬꓲ ꓪꓽ ꓠꓬ ꓦꓲ ꓗꓪ ꓓꓵꓽ ꓡꓰ ꓢꓲ ꓤ ꓠꓱ ꓤˍ ꓐꓰ ꓬꓲ ꓟꓽ ꓟ ꓔꓯ ꓟꓳꓻ ꓗꓸ ꓠꓬ ꓟꓳꓼ ꓔ ꓢꓲ ꓬꓰ-ꓢꓴ ꓔꓯ ꓪꓴꓸ ꓓꓵ ꓕꓵꓼˍ ꓡꓳ꓿ ꓬꓲ ꓪꓽ ꓠꓬ ꓒꓵꓽˍ ꓟ ꓖꓴꓽ ꓙꓴꓽ ꓫꓵꓻˍ ꓐꓰ ꓫꓱꓸ ꓠꓲꓹ ꓟ ꓢꓲ ꓜꓲꓼˍ ꓐꓰ ꓟꓳꓽ ꓬꓽ ꓟꓰꓹ ꓓꓳ ꓡ ꓢꓲ ꓬꓲ ꓔꓯ ꓔꓲ ꓖꓶˍ ꓡꓳ꓿ ꓖꓳ ꓡꓱ ꓥ ꓟꓲ ꓩꓴ-ꓡꓲ ꓔꓯ ꓟꓽ ꓐꓯ ꓖꓶ ꓬꓲ ꓝꓲ ꓠꓹ ꓟ ꓬꓲ ꓪꓽ ꓔꓯ ꓪꓴ-ꓢ ꓡꓰ ꓬꓲꓼ ꓟꓬ ꓘꓳꓽˍ ꓗꓪ ꓙꓳ ꓗꓽ ꓗꓷˍ ꓠꓬꓲ ꓢꓷꓸ ꓠꓲꓹ ꓙꓳ ꓒ ꓐꓴ ꓠꓬ ꓠꓱꓸ ꓐꓯꓼ ꓕꓲ ꓚꓱꓹ ꓗꓪ ꓐꓰ ꓚꓲꓸ ꓛꓬ ꓟꓵꓽ ꓗꓪ ꓡꓽ ꓙꓰˍ ꓡꓳ ꓐꓰ ꓐꓳ ꓔ ꓡꓳ꓿ ꓕꓲ ꓗꓪ ꓢꓷꓸ ꓠꓲꓹ ꓙꓳ ꓒ ꓐꓴ ꓔꓯ ꓟꓳꓸ ꓡꓳꓸ ꓠꓬ ꓕꓯ ꓬꓲ ꓓꓽ ꓟ ꓫꓵꓽ ꓘꓶꓽ ꓡꓳꓸ ꓢꓷꓸ ꓡꓰ ꓓꓴ ꓙꓳˍ ꓡꓳ꓿ ꓬꓲ ꓪꓴꓸ ꓕꓲ ꓘꓶꓽ ꓗꓪ ꓡꓳꓸ ꓠꓬ ꓕꓯ ꓕꓱ ꓡꓱ ꓥ ꓡꓳ꓿ ꓚꓲꓸ ꓚ ꓟꓰꓹ ꓠꓬꓲ ꓜꓯꓻ ꓠꓬꓲ ꓢꓴ ꓥ ꓐꓷˍ꓿ ꓮꓸ ꓫꓵ ꓟꓳꓻ ꓖꓶ ꓕꓲ ꓡꓯ ꓳ꓾ ꓗꓴ ꓤ ꓕꓲ ꓢꓶꓽ ꓓꓳ ꓡꓳ ꓡꓯ ꓐꓯ ꓢꓲ ꓟꓽ ꓛꓬꓹ ꓦꓲ ꓔ ꓐꓷ꓿ ꓗꓴ ꓤ ꓖꓳ ꓟ ꓬꓲ ꓗꓴ ꓪ ꓠꓬꓲ ꓗꓴ ꓙꓳˍ ꓥ꓾ ꓮ ꓡꓲ ꓔ ꓥ꓾ ꓮ ꓡꓲ ꓔꓯ ꓛꓱꓹ ꓛꓱꓽ ꓟ ꓒꓳꓹ ꓔ ꓥ꓾ ꓮ ꓡꓲ ꓔꓯ ꓛꓱꓽ ꓠꓬꓲ ꓠ ꓙꓰˍ ꓥ ꓐꓯˍ ꓟ ꓗꓴ ꓤ ꓔꓯ ꓕꓳ ꓕꓳ ꓕꓲ ꓕꓲ ꓜꓲ ꓜꓲ ꓟꓴ ꓟꓴ ꓟꓲꓹ ꓠꓬꓲ ꓢꓴ꓾ ꓜꓯꓻ ꓠꓬꓲ ꓢꓴ꓾ ꓢꓪꓸ ꓠꓬꓲ ꓢꓴ꓾ ꓮꓽ ꓠꓱ ꓟꓶꓽ ꓠꓱ ꓙꓵꓽ ꓗ ꓕꓳ ꓶ ꓗꓪ ꓡꓰ ꓮ ꓡꓲ ꓐꓯˍ꓾ ꓮ ꓑ ꓮꓸ ꓬꓯꓼ ꓐꓴ ꓠꓲ ꓡꓰ ꓮ ꓡꓲ ꓐꓯˍ꓾ ꓗꓴ ꓤ ꓕꓱ ꓡꓱ ꓓꓳ ꓡ ꓕꓽ ꓮ ꓡꓲ ꓬꓰ ꓠ ꓗꓹ ꓙꓳ ꓐꓯ ꓐꓯˍ ꓟ ꓧꓪ ꓟꓲꓹ ꓧꓪ ꓜꓯꓻ ꓢꓴ ꓟ ꓢꓷꓸ ꓠꓲꓹ ꓙꓳ ꓒ ꓐꓴ ꓕꓱ ꓡꓱ ꓔꓳꓸ ꓫꓬꓹ ꓐꓷˍ꓿ ꓕꓱ ꓡꓱ ꓜꓯꓻ ꓠꓬꓲˍ ꓟ ꓑꓶꓸ ꓓꓴ ꓪ ꓔꓲ ꓕꓲ ꓣꓳ ꓦꓵꓻ ꓡꓺꓳ꓿ ꓟꓽ ꓙꓲ ꓟꓽ ꓓ ꓪ꓿ ꓕꓱ ꓟ ꓔꓯ ꓪꓴꓸ ꓓꓵ ꓟꓽ ꓕꓵꓼ ꓠꓬ ꓔꓬ ꓟꓽ ꓙꓲ ꓪ ꓐꓰ ꓬꓲ ꓪꓽ ꓕꓱ ꓡꓱ ꓢꓷꓸ ꓡ ꓟ ꓑꓶꓸ ꓓꓴ ꓬꓲ ꓪꓽ ꓠꓬ ꓗꓴ ꓤ ꓔꓯ ꓛꓳ ꓢꓲ ꓬꓰ-ꓢꓴ ꓔꓯ ꓪꓴꓸ ꓓꓵ ꓕꓵꓼ ꓟꓶ ꓡꓰˍ ꓟ ꓥ ꓐꓷ꓿ ꓬꓲ ꓪꓽ ꓠꓬ ꓒꓬꓱꓼ ꓡ ꓗꓷ ꓟ ꓫꓵꓽ ꓪꓴ ꓔꓯ ꓚꓲꓸ ꓚ ꓟꓲꓹ ꓜꓯꓻ ꓠꓬꓲ ꓢꓴ ꓥ ꓐꓷ꓿ ꓠꓬꓲꓸ ꓟꓲ ꓣꓳꓽ ꓥ ꓟꓲ ꓕꓱ ꓡꓱ ꓜꓯꓻ ꓠ ꓔꓳꓸ ꓫꓵꓽ ꓥ꓿ ꓟꓲ ꓠꓯ ꓗꓪ ꓕꓲ ꓫꓵꓽ ꓕꓲ ꓫꓵꓽ ꓒꓬꓱꓼ ꓡ ꓕꓯ ꓢꓰꓼ ꓡꓯꓽ ꓘꓳˍ ꓟ ꓗꓴꓷꓼ ꓛꓳ ꓗꓴꓷꓼ ꓥ ꓠꓬ ꓞꓳ ꓫꓵꓽ ꓞꓳ ꓛꓳ ꓫꓵꓽ ꓥ ꓠꓴꓽ ꓠꓽ ꓡꓲ ꓢꓴ ꓥ꓾ ꓥ ꓠꓴꓽ ꓠꓽ ꓠꓳꓸ ꓒ ꓥ ꓛꓳꓽ ꓒ ꓥ ꓐꓯ ꓢꓲ ꓠꓲ ꓮꓽ ꓟ ꓫꓬꓼ ꓟ ꓛꓴꓽ ꓙꓳ ꓡꓯꓽ ꓘꓳˍ ꓟ ꓕꓱ ꓡꓱ ꓓꓳ ꓡ ꓕꓽ ꓣꓳ ꓥ ꓟꓲ ꓜꓯꓻ ꓠꓬꓲ ꓠ ꓔ ꓘꓴ ꓜꓲ ꓞꓳ ꓟ ꓠꓬꓲꓽ ꓐꓶꓽ ꓢ ꓐꓶꓽ ꓐꓶꓽ ꓡ ꓖꓴ ꓪ꓿ ꓥ ꓠꓴꓽ ꓠꓽ ꓕꓲ ꓜꓴꓻ ꓟ ꓥ ꓠꓴꓽ ꓠꓽ ꓕꓲ ꓜꓴꓻ ꓟ ꓥ ꓔ ꓕꓽ ꓜꓯꓻ ꓠꓬꓲ ꓠ ꓔꓳꓸ ꓬꓯꓼ ꓐꓷˍ꓿ ꓮ ꓠꓽ ꓕꓱ ꓡꓱ ꓗ ꓡ ꓕꓽ ꓪꓴ-ꓢ ꓕꓳ ꓶ ꓮ ꓡꓲ ꓮ ꓡꓲ ꓓꓵꓽˍ ꓥ ꓢꓲ ꓢꓷꓸ ꓠꓲꓹ ꓙꓳ ꓒ ꓐꓴ ꓜꓯꓻ ꓠꓬꓲˍ ꓟ ꓡꓰ ꓐꓰ ꓠꓬꓲꓸ ꓟꓲ ꓣꓳꓽˍ ꓟꓲ ꓜꓯꓻ ꓠꓬꓲ ꓠ ꓔ꓿ ꓳ ꓡꓳꓹ ꓬꓰˍ ꓟ ꓦꓬꓼ ꓠꓬꓲ ꓛꓲ ꓡ ꓕꓽ ꓟꓽ ꓧꓳꓹ ꓟꓽ ꓪꓽ ꓡꓯꓽ ꓘꓳˍ ꓟ ꓦꓬꓼ ꓠꓬꓲ ꓐꓲ ꓡ ꓥꓳ꓿ ꓪꓴ-ꓢ ꓬꓲ ꓚꓳ ꓑꓸ ꓚꓳ ꓟ ꓐꓴ ꓓꓶꓽ ꓡꓯꓽ ꓘꓳ ꓢꓰꓼ ꓡꓯꓽ ꓘꓳˍ꓿ ꓪꓴ-ꓢ ꓐꓯ ꓘꓶ ꓪꓴꓸ ꓠꓬꓲ ꓟꓽ ꓧꓳꓹ ꓟꓽ ꓪꓽ ꓡꓯꓽ ꓘꓳ꓿ ꓠꓴ ꓒꓶꓻ ꓠꓴ ꓕꓲ ꓚꓱꓹ꓾ ꓥ ꓒꓶꓻ ꓥ ꓕꓲ ꓚꓱꓹ ꓗꓷ ꓡ ꓕꓯ ꓮ ꓡꓳ ꓕꓱ ꓟ ꓡꓰ ꓗꓹ ꓞꓳ ꓤ ꓕꓱ ꓟ ꓡꓰ ꓔꓳꓸ ꓫꓬ ꓞꓳ ꓤ ꓟ ꓔꓯ ꓕꓽ ꓔꓱꓹ ꓠꓬꓲ ꓪꓴ-ꓢ ꓕꓳ ꓶ ꓗꓪ ꓔꓱꓹ ꓠꓬꓲ ꓢꓲ ꓠꓲ ꓕꓱ ꓡꓰ ꓗꓷ ꓡ ꓕꓽ ꓮ ꓡꓲ ꓗꓷ ꓡ ꓢꓲ ꓒꓽ ꓠꓬ ꓗꓹ ꓘꓶꓽ ꓓꓴꓽ ꓗꓪ ꓛꓲ ꓡ ꓟ ꓔꓯ ꓟꓲ ꓧꓪꓸ ꓛꓲ ꓠꓽ ꓔ꓿ ꓝꓲ ꓓꓴ 17 ꓕꓱ 11 ꓝꓲꓹ ꓗꓪ ꓐꓲ-ꓡꓲ-ꓬ ꓦꓬꓼ ꓠꓬꓲ ꓗꓪ ꓝꓲ ꓓꓴ ꓒꓳ-ꓡꓳ ꓐꓴ ꓦꓬꓼ ꓠꓬꓲ ꓗꓪ ꓐꓲ-ꓡꓲ-ꓬ ꓘꓴ ꓜꓲ ꓞꓳ ꓐꓴ ꓠꓽ ꓮꓽ ꓘꓶꓸ ꓜꓯꓻ ꓠꓬꓲ ꓫꓬꓼ ꓐꓷ꓿ ꓪꓴꓸ ꓗꓪ ꓟꓸ ꓒ ꓓꓽ ꓟ ꓔꓬ ꓟ ꓠꓬ ꓒꓳ-ꓡꓳ ꓕꓲ ꓣꓳ ꓔꓬ꓾ ꓬ-ꓑꓳ-ꓡꓳ ꓕꓲ ꓣꓳ ꓔꓬ꓾ ꓗꓷ-ꓒ ꓒꓲ-ꓕꓱ ꓐꓯˍ ꓟ ꓕꓲ ꓣꓳ ꓔꓬ꓾ ꓐ-ꓠ-ꓐ ꓐꓴ ꓔꓬ꓾ ꓫꓲ-ꓡ ꓐꓴ ꓔꓬ꓾ ꓬꓲ ꓪꓽ ꓘꓶꓻ ꓬꓲ ꓜꓲ ꓩꓴ ꓢꓴ ꓕꓲ ꓜꓴ ꓟ ꓪꓴꓸ ꓡꓰ ꓔꓬ ꓫꓵꓽ ꓥ꓿ ꓮ ꓡꓲ ꓕꓲ ꓣꓳ ꓠꓲ ꓟꓸ ꓟꓲ ꓚ ꓡ ꓥ ꓟꓲ ꓐꓲ-ꓡꓲ-ꓬ ꓢꓴ ꓠꓽ ꓥ ꓟꓽ ꓥ꓾ ꓮꓽ ꓠꓱ ꓗꓪ ꓟ ꓟꓷꓽ ꓠꓷꓹ ꓝꓸ ꓒ ꓮ ꓡꓲ ꓝꓸ ꓔ ꓥ꓾ ꓮ ꓡꓲ ꓐꓯ ꓥ꓾ ꓬꓲ ꓐꓯ ꓓꓴ ꓟ ꓚꓵ ꓚꓵ ꓥ ꓡ꓾ ꓮꓽ ꓚꓵ ꓬꓲ ꓚꓬ ꓥ ꓟꓽ ꓥ ꓐꓯ ꓓꓴ ꓟ ꓜꓯꓻ ꓠꓬꓲ ꓗꓴꓸ ꓟ ꓠꓬ ꓐꓲ-ꓡꓲ-ꓬ ꓢꓴ ꓥ ꓙꓳ꓿ ꓒꓳ-ꓡꓳ ꓡꓰ ꓐꓯ ꓠꓬ ꓠꓴ ꓪꓽ ꓠꓬ ꓠꓻ ꓐ ꓕꓲ ꓥꓳ꓿ ꓕꓲ ꓕꓲ-ꓢ-ꓡꓳ-ꓠꓲ-ꓬ ꓠꓬ ꓟꓽ ꓓ꓿ ꓕꓲ ꓕꓲ-ꓢ-ꓡꓳ-ꓠꓲ-ꓬ ꓢꓴ ꓠꓬ ꓟꓽ ꓜꓯꓻ ꓠꓬꓲ꓿ ꓖꓳ ꓟ ꓕꓯꓽ ꓢ ꓠꓴ ꓪꓽ ꓠꓽ ꓮꓽ ꓘꓶꓸ ꓒꓵꓽ ꓥ ꓐꓰ ꓐꓯꓳ꓿ ꓠꓬꓲꓸ ꓟꓲ ꓣꓳ ꓥ ꓟꓲ ꓟꓲ ꓠꓯ ꓗꓪ ꓫꓵꓽ ꓪꓴ ꓡ ꓪꓴ ꓒꓬꓱꓼ ꓡ ꓟ ꓕꓲ ꓠꓬꓲ ꓕꓲ ꓠꓬꓲ ꓕꓴꓽ ꓕꓴ ꓟꓵꓽ ꓓꓵ ꓓꓽ ꓟꓵꓽ ꓓꓵ ꓘꓴꓽ ꓦ ꓒꓴ ꓕꓲ ꓗꓴ ꓕꓴꓽ ꓗꓴ ꓕꓴꓽ ꓩꓴ ꓕꓽ ꓣꓳ ꓡꓰ ꓔ ꓙꓳ ꓡ ꓖꓬ ꓕꓽ ꓫꓵ ꓖꓶ ꓕꓲ ꓧꓪꓹ ꓫꓵ ꓓꓴ ꓥꓳ ꓡꓯ ꓥ꓿ ꓠꓻ ꓓꓵꓽ ꓠꓻ ꓧꓶ ꓓꓳ ꓡ ꓪ ꓙꓳ ꓡ ꓙꓳ ꓠꓬꓲ ꓟꓽ ꓟꓶ ꓪ꓿ ꓜꓯꓻ ꓠꓬꓲ ꓜꓯꓻ ꓠꓬꓲ ꓚꓬꓴ ꓢꓲ ꓒꓽ ꓡ ꓟ ꓒ ꓕꓲ ꓗꓪ ꓛꓲ ꓡꓺꓳ꓿ ꓪꓴ-ꓢ ꓕꓳ ꓶ ꓕꓲ ꓐꓯ ꓥ꓾ ꓕꓲ ꓐꓯ ꓟ ꓠꓬ ꓚꓵ ꓚꓵ ꓐꓲ ꓡ ꓪ ꓐꓯ ꓟ ꓒꓬꓱꓼ ꓡ ꓔꓬ ꓟ ꓫꓵꓽ ꓪꓴ ꓔꓯ ꓣꓳ ꓥ ꓟꓲ ꓜꓯꓻ ꓗꓴꓸ ꓕꓽ ꓠꓽ ꓠꓲ ꓢꓷꓸ ꓠꓲꓹ ꓙꓳ ꓒ ꓐꓴ ꓜꓯꓻ ꓗꓴꓸ ꓟ ꓑꓶꓸ ꓓꓴ ꓬꓰ-ꓢꓴ ꓔꓯ ꓪꓴꓸ ꓓꓵ ꓕꓵꓼ ꓪ ꓡꓰ꓿ ꓠꓬꓲꓸ ꓟꓲ ꓠꓴ ꓐꓰ ꓥꓪ ꓥ ꓟꓲ ꓧꓪꓸ ꓛꓲ ꓗꓴꓸ ꓜꓯꓻ ꓗꓴꓸ ꓚꓬꓹ ꓗꓴꓸ ꓕꓯ ꓚꓵ ꓚꓵ ꓢꓯꓼ ꓟꓬ ꓢꓲ ꓒꓽ ꓬꓰ-ꓢꓴ ꓐꓰ ꓧꓳꓹ ꓡꓯꓽ ꓧꓳ ꓪ ꓡꓯꓽ ꓧꓳ ꓓꓴ ꓬꓲ ꓐꓰ ꓕꓲ ꓪꓺꓼ ꓔꓬ ꓪ ꓚꓱꓹ ꓥ ꓪ ꓐꓰ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓗꓪ ꓙꓽ ꓖꓶ ꓟꓲꓽ ꓬꓰ ꓡꓳ꓿ ꓢꓷꓸ ꓠꓲꓹ ꓙꓳ ꓒ ꓐꓴ ꓠꓬ ꓜꓯꓻ ꓪ ꓡꓰ ꓗꓸ ꓠꓯꓸ ꓠꓬ ꓶꓻ ꓖꓴ ꓶꓻ ꓫꓸ ꓥ꓿ ꓮꓽ ꓟꓶ ꓟꓶ ꓛꓲ ꓜꓽ ꓙꓲˍ ꓟ ꓡꓰ ꓬꓰ ꓡꓰ ꓐꓯ ꓐꓯ ꓓꓴ ꓟ ꓫꓪ ꓧꓶꓽ ꓟ ꓠꓬ ꓟꓳꓻ ꓠꓴ ꓚꓰꓽ ꓔ ꓠꓯ ꓐꓯ ꓜꓴꓻ ꓧꓶꓽ ꓟ ꓡꓰ ꓚꓰꓽ ꓔ ꓡꓰ ꓐꓯ ꓧꓪꓽ ꓞꓷꓹ ꓟ ꓮꓽ ꓛꓬ ꓞꓷꓹ ꓟ ꓮꓸ ꓫꓵ ꓗꓷ ꓡꓰ ꓐꓯ ꓐꓯˍ ꓟ ꓬꓲ ꓫꓵꓽ ꓬꓲ ꓙꓲꓽ ꓶꓻ ꓖꓴ ꓶꓻ ꓫꓸ ꓕꓲ ꓠꓬ ꓟꓶ ꓘꓳꓽ ꓓꓳ ꓟ ꓮꓸ ꓫꓵ ꓘꓳꓽ ꓡꓰ ꓐꓯ ꓟꓶ ꓔꓶꓸ ꓦꓲ ꓟ ꓮꓸ ꓫꓵ ꓟꓯꓻ ꓙꓳˍ ꓡꓰ ꓐꓯ ꓮꓸ ꓟꓴꓽ ꓟ ꓡꓳꓽ ꓕꓳ ꓟ ꓮ ꓡꓲ ꓕꓲ ꓘꓹ ꓟ ꓢꓲ ꓢꓯꓼ ꓙꓳˍ ꓡ꓿ ꓢꓯꓼ ꓙꓳˍ ꓕꓲ ꓘꓹ ꓟ ꓜꓶꓽ ꓖꓰ ꓡꓯ꓿ ꓖꓳ ꓢꓲ ꓣꓳ ꓠꓬ ꓗꓳꓸ ꓙ ꓖꓳ ꓟ ꓔꓯ ꓖꓼ ꓙꓰ ꓡꓯ ꓐꓯˍ ꓟ ꓔꓯ ꓟꓳꓸ ꓬꓲ ꓪꓽ ꓠꓬ ꓶꓻ ꓖꓴˍ ꓟ ꓬꓲ ꓫꓵꓽ ꓬꓲ ꓙꓵ ꓙꓽ ꓖꓶˍ ꓟ ꓕꓲ ꓫꓵꓹ ꓕꓲ ꓫꓬꓼ ꓘꓶꓸ ꓙꓽ ꓖꓶ ꓥ꓿ ꓢꓷꓸ ꓠꓲꓹ ꓙꓳ ꓒ ꓐꓴ ꓡ ꓩꓴ ꓡ ꓟ ꓠꓽ ꓠꓲ ꓗꓴ ꓜꓽ ꓓꓳ ꓡ ꓕꓲ ꓠꓬꓲ ꓗꓪ ꓐꓰ ꓬꓰ-ꓢꓴ ꓔꓯ ꓟꓳꓻ ꓕꓲ ꓠꓬꓲ ꓗꓪ ꓛꓲ ꓡ ꓠꓬꓲꓽ ꓘꓳꓼ ꓛꓲ ꓟꓶ ꓫꓵꓸ ꓫꓵꓽ ꓥ꓿ ꓮ ꓡꓲꓳ ꓐꓯ ꓠꓬꓲ ꓕꓱ ꓟ ꓗꓪ ꓐꓰ ꓢꓷꓸ ꓐꓯ ꓕꓯ ꓒꓴ-ꓡꓲ ꓪ ꓔꓲ ꓠꓬ ꓢꓷꓸ ꓠꓲꓹ ꓙꓳ ꓒ ꓐꓴ ꓔꓯ ꓘꓳ ꓫꓱ ꓫꓱ ꓠ ꓠꓬꓲ ꓢꓲ ꓠꓲ ꓮ ꓟꓬ ꓦ ꓮ ꓟꓬ ꓠꓬꓲ ꓗꓪ ꓓꓳ ꓡ ꓡ ꓐꓯˍ ꓟ ꓔꓯ ꓚꓲꓸ ꓚ ꓠꓬꓲ ꓕꓯ ꓗꓸ ꓠꓯꓸ ꓢꓷꓸ ꓠꓲꓹ ꓙꓳ ꓒ ꓐꓴ ꓡꓻ ꓗꓸ ꓠꓯꓸ ꓮꓸ ꓐꓲ ꓤ ꓠꓬꓲꓽ ꓘꓳꓼ ꓟ ꓮꓽ ꓙꓵ ꓢꓰꓼ ꓣꓳ꓿ ꓮ ꓕꓽ ꓠꓬꓲ ꓮꓽ ꓡ ꓠꓬꓲꓽ ꓘꓳꓼ ꓖꓼ ꓡꓯꓼ ꓖꓼ ꓙꓵ ꓕꓲ ꓘꓳꓼ ꓐꓶꓽ ꓛꓲ ꓟꓶ ꓫꓸ ꓪ ꓡꓰ ꓔꓳ ꓫꓵꓽ ꓦꓬꓼ ꓠꓬꓲ ꓥ꓿ ꓕꓱ ꓟꓬ ꓟꓶ ꓟ ꓐꓱ ꓶ ꓟ ꓒꓴ-ꓡꓲ ꓮ ꓠꓬꓲ ꓔꓯꓹ ꓔ ꓡꓰ ꓐꓯ ꓐꓯˍ ꓟ ꓙꓽ ꓖꓶ ꓢꓲ ꓠꓲ ꓗꓴ ꓜꓽ ꓔꓯ ꓛꓳ ꓡ ꓟ ꓐꓰ ꓕꓲ ꓡꓰ ꓠꓬꓲꓸ ꓟꓲ ꓠꓴˍ ꓐꓰ ꓥꓪ ꓥ ꓟꓲ ꓮꓽ ꓢꓳ ꓟꓲꓹ ꓠꓬꓲ ꓚꓬꓹ ꓠꓬꓲ ꓜꓯꓻ ꓠꓬꓲ ꓓꓳ ꓡꓰ ꓕꓯ ꓣꓳ ꓠꓲꓹ ꓟ ꓗꓪ ꓙꓽ ꓖꓶ ꓠ ꓗꓹ꓾ ꓣꓳ ꓠꓲꓹ ꓟ ꓧꓪꓸ ꓛꓲ ꓠ ꓗꓹ꓿ ꓕꓱ ꓟ ꓠꓬ ꓢꓷꓸ ꓠꓲꓹ ꓙꓳ ꓒ ꓐꓴ ꓶꓻ ꓖꓴ ꓶꓻ ꓫꓸ ꓟ ꓡꓰ ꓐꓰ ꓠꓬꓲꓸ ꓟꓲ ꓘꓴ ꓜꓲ ꓞꓳ ꓐꓴ ꓥ ꓟꓲ ꓙꓽ ꓖꓶ ꓗꓴꓸ ꓢꓴ ꓬꓰ ꓠ ꓔ꓿ ꓒꓬꓱꓼ ꓡ ꓔꓬ ꓟ ꓫꓵꓽ ꓪꓴ ꓑꓶꓸ ꓓꓴ ꓮ ꓡꓲ ꓬꓰ ꓠ ꓔ꓾ ꓮ ꓡꓲ ꓧꓪꓸ ꓛꓲ ꓠ ꓔ꓾ ꓕꓲ ꓑꓹ ꓙꓰ ꓡꓰ ꓙꓰ ꓖ ꓮ ꓕꓯ ꓙꓰ ꓡꓰ ꓙꓰ ꓖ ꓮ ꓕꓯ ꓥ ꓟꓲ ꓙꓽ ꓖꓶ ꓗꓴˍ ꓟ ꓪꓴ-ꓢ ꓤ ꓠꓱ ꓠꓲꓹ ꓡꓶꓸ ꓢꓲꓽ ꓡꓶꓸ ꓗꓴˍ ꓟ ꓪꓴ-ꓢ ꓤ ꓠꓱ ꓬꓰ ꓠꓹ ꓟ ꓕꓽ ꓟꓲ ꓡꓰ ꓝꓲ꓿ ꓙꓽ ꓖꓶ ꓟꓲꓽ ꓕꓱ ꓟ ꓗꓴ ꓤ ꓔꓯ ꓛꓳˍ ꓕꓯ ꓬꓲ ꓪꓽ ꓙꓽ ꓖꓶ ꓓꓳ ꓡꓰ ꓗꓸ ꓠꓯꓸ ꓗꓴ ꓤ ꓗꓸ ꓠꓯꓸ ꓛꓳ ꓙꓰˍ ꓡꓳ ꓐꓰ ꓢꓷ ꓪꓽ ꓓꓻˍ ꓡꓳ꓿ ꓮ ꓠꓱ ꓢꓴ ꓐꓴˍ ꓟꓲ ꓖꓳ ꓡꓱ ꓛꓳ ꓡ ꓕꓯ ꓠꓬꓲꓸ ꓟꓲ ꓣꓳ ꓥ ꓟꓲ ꓬꓰ-ꓢꓴ ꓦꓵꓻ ꓡ ꓟ ꓚꓲꓸ ꓟꓶ ꓓꓴ ꓑꓮꓲ ꓛꓲ ꓡ ꓕꓯ ꓞꓳ ꓡꓯꓸ ꓪꓽ ꓡꓯꓸ ꓐꓴˍ ꓘꓶꓸ ꓙꓽ ꓖꓶˍ ꓟꓴꓽ ꓖꓪ ꓮ ꓡꓲ ꓕꓲ ꓛꓱꓹ ꓟ ꓕꓱ ꓠ ꓔ ꓡ꓾ ꓛꓲ ꓡꓱ ꓡꓯꓼ ꓡꓱ ꓟ ꓮ ꓡꓲ ꓕꓲ ꓛꓱꓹ ꓬꓰ ꓠ ꓔ ꓡ꓿ ꓬꓰ-ꓢꓴ ꓦꓲ ꓟꓸ ꓟꓲ ꓟ ꓔꓯ ꓬꓰ-ꓢꓴ ꓦꓲ ꓑꓯꓽ ꓟ ꓗꓪ ꓛꓲ ꓡ ꓕꓽ ꓫꓸ ꓟꓴ ꓑꓯꓽ ꓟꓴꓽ ꓖꓪ ꓟ ꓔꓯ ꓮꓽ ꓖꓪ ꓟꓽ ꓙꓲ꓿ ꓮ ꓡꓲ ꓥ ꓟꓲ ꓪꓴꓸ ꓗꓪ ꓪꓽ ꓠ ꓔꓲ ꓕꓱ ꓠ ꓡꓳ ꓥꓳ꓿ ꓤ ꓠꓱ ꓐꓴ ꓖꓶ ꓕꓱ ꓡꓱ ꓙꓽ ꓖꓶ ꓗꓴˍ ꓟꓸ ꓟꓲ ꓚ ꓢꓴ ꓥ ꓟꓲ ꓬꓰ-ꓢꓴ ꓦꓲ ꓡ ꓟ ꓦꓬꓼ ꓠꓬꓲ ꓗꓪ ꓫꓸ ꓟꓴ ꓑꓯꓽ ꓟꓸ ꓟꓲ ꓟ ꓚ ꓟꓽ ꓙꓲ꓿ ꓦꓵꓻ ꓡ ꓟ ꓔꓲ ꓚ ꓠ ꓔ꓿ ꓳ ꓡꓰ ꓬꓰ-ꓢꓴ ꓦꓵꓻ ꓡ ꓟ ꓦꓬꓼ ꓠꓬꓲ ꓛꓲ ꓡ ꓕꓯ ꓢꓷꓸ ꓠꓲꓹ ꓙꓳ ꓒ ꓐꓴ ꓙꓽ ꓖꓶ ꓢꓲ ꓟꓲꓽ ꓬꓰˍ ꓟ ꓡꓰ ꓐꓰ ꓠꓬꓲꓸ ꓟꓲ ꓠꓴˍ ꓐꓰ ꓥꓪ ꓥ ꓟꓲ ꓠꓲꓹ ꓟ ꓠꓯꓸꓼ ꓗꓪ ꓧꓪꓸ ꓛꓲ ꓢꓲ ꓒꓽ ꓠꓲꓹ ꓒꓴˍ ꓟ ꓥꓪ ꓚꓱꓹ ꓢꓲ ꓒꓽ ꓥꓪ ꓐꓱ ꓶ ꓦꓵꓻ ꓡ ꓢꓴ ꓮꓽ ꓠꓱ ꓢꓴ ꓠꓽ ꓫꓵꓻ ꓔꓯꓹ ꓖꓶ ꓬꓰ ꓫꓱꓸ ꓠꓲꓹ ꓟ ꓢꓲꓹ ꓜꓲꓽ ꓔꓯꓹ ꓖꓶ ꓬꓰ ꓥꓪ ꓡꓯꓸ ꓫꓵꓽ ꓔꓯꓹ ꓬꓰ ꓐꓯ ꓠꓴ ꓕꓱ ꓡꓱ ꓓꓵꓽ ꓙꓽ ꓢꓲ ꓥꓪ ꓠꓹ ꓫꓵꓽ ꓔꓯꓹ ꓓꓴ ꓖꓶ ꓟꓽ ꓙꓳ ꓫꓬ꓾ ꓥꓪ ꓠꓲꓹ ꓟ ꓡꓳꓸ ꓡꓳꓸ ꓤ ꓟ ꓔꓬ ꓔꓯꓹ ꓓꓴ ꓥ ꓐꓯ ꓢꓲ ꓠꓲꓹ ꓮꓸ ꓫꓵ ꓗꓪ ꓥ ꓟꓲ ꓬꓲ ꓜꓲ ꓙꓽ ꓖꓶ ꓗꓴꓸ ꓢꓴ ꓬꓲꓼ ꓠꓽ ꓔ꓿ ꓬꓰ-ꓢꓴ ꓦꓲ ꓑꓯꓹ ꓬꓰ ꓙꓳ ꓐꓱ-ꓕ-ꓠꓲ ꓗꓪ ꓥ ꓖ ꓗ ꓝꓲ ꓕꓲ ꓘꓳ ꓕꓲ ꓘꓳ ꓬꓰ-ꓢꓴ ꓦꓲ ꓑꓯꓹ ꓬꓰ ꓗ ꓝꓲ ꓥ ꓚ ꓡꓰ ꓟꓽ ꓚ꓿ ꓮꓸ ꓫꓵ ꓖꓶ ꓢꓲ ꓢ ꓟꓽ ꓗꓴꓸ ꓓꓵꓽ ꓙꓽ ꓟꓽ ꓗꓴꓸ ꓔꓯꓹ ꓔꓯꓹ ꓟꓶ ꓟꓶ ꓐꓯ ꓠꓲ ꓔꓬ ꓥꓳ ꓐꓯ ꓐꓯ ꓠꓲ ꓬꓰ-ꓢꓴ ꓔꓯ ꓠꓲꓹ ꓠꓵ ꓖꓶ ꓮꓽ ꓔꓳ ꓐꓯ ꓗꓹ ꓠꓬ ꓥꓳ꓿ ꓕꓲ ꓕꓳ ꓥ ꓡꓳ ꓑ ꓟ ꓠꓲ ꓮ ꓡꓲ ꓖꓶ ꓟꓲꓽ ꓟ ꓕꓲ ꓟ ꓟꓽ ꓦꓽ ꓡ ꓪ꓿ ꓬꓰ-ꓢꓴ ꓦꓲ ꓑꓯꓹ ꓦꓬꓼ ꓠꓬꓲ ꓗꓪ ꓖꓶ ꓟꓽ ꓦꓽ ꓡꓳ꓿ ꓖꓳ ꓡꓱ ꓥꓪ ꓖꓶ ꓠꓲ ꓑꓮꓲ ꓗꓪ ꓫꓱꓸ ꓖꓶ ꓠꓲꓹ ꓫꓸ ꓖꓶ ꓫꓱꓸ ꓖꓶ ꓟ ꓪ ꓣꓳ꓿ ꓖꓳ ꓠꓬꓲ ꓮ ꓒꓴ ꓕꓲ ꓒꓯꓼ ꓟ ꓔꓯꓹ ꓤꓲ ꓠꓲ ꓑꓮꓲ ꓟꓲꓽ ꓗꓪ ꓗꓷ ꓩꓴ ꓬꓰ꓿ ꓳ ꓡꓱ ꓐꓯ ꓥꓳ ꓐꓯ ꓠꓬ ꓠꓴ ꓙꓬ ꓟ ꓬꓲ ꓛꓲ ꓟ ꓪꓴꓸ ꓔꓲ ꓡ ꓢꓲ ꓥꓳ꓿ ꓥ ꓖꓶ ꓢꓲ ꓒꓽ ꓔꓯ ꓠꓲꓹ ꓠꓵ ꓥ꓾ ꓠꓲꓹ ꓠꓵ ꓖꓶ ꓕꓲ ꓗꓪ ꓮ ꓡꓲ ꓓꓶ ꓟꓽ ꓠ ꓪ꓿ ꓟꓲꓽ ꓟ ꓮ ꓡꓲ ꓗꓹ ꓟꓽ ꓘꓳꓽ ꓔ ꓔꓶ ꓡꓰꓳ꓿ ꓮ ꓡꓲ ꓟꓽ ꓬꓰꓳ ꓐꓯ ꓕꓽ ꓪꓴꓸ ꓡꓰ꓿ ꓖꓳ ꓡꓱ ꓥ ꓟꓲ ꓬꓰ ꓠꓸ ꓕ ꓑꓳꓸ ꓠꓽ ꓠꓲ ꓬꓰ-ꓢꓴ ꓦꓲ ꓑꓮꓲ ꓐꓱ ꓶ ꓟ ꓘꓪꓽ ꓓ ꓕꓲ ꓓ ꓚꓱꓹ ꓬꓰ ꓐꓯ꓿ ꓮ ꓪꓴꓸ ꓗꓪ ꓟꓲꓽ ꓐꓱꓽ ꓘꓶꓽ ꓗꓪ ꓳ ꓒꓬꓽ ꓪꓴꓻ ꓓꓴ ꓞꓽ ꓐꓳ ꓡ ꓜꓲꓼ ꓪꓴꓻ ꓓꓴ ꓮ ꓡꓲ ꓬꓰ ꓐꓯ꓿ ꓢꓷꓸ ꓠꓲꓹ ꓙꓳ ꓒ ꓐꓴ ꓠꓽ ꓠꓬꓲꓽ ꓘꓳꓼ ꓟꓯꓻ ꓚꓪ ꓓꓴ ꓟ ꓫꓵꓻ ꓐꓰ ꓫꓱꓸ ꓠꓲꓹ ꓟ ꓢꓲꓹ ꓜꓲꓼ ꓟꓳꓻ ꓬꓰ꓿ ꓬꓰ-ꓢꓴ ꓚ ꓟꓽ ꓛꓲ ꓟꓽ ꓢ ꓟꓯꓻ ꓚꓪ ꓟ ꓟꓶꓽ ꓫꓸ ꓟꓶ ꓖꓰ ꓡꓰ ꓢ ꓘꓪ ꓢ ꓟꓲ ꓡꓽ ꓩꓴ ꓡ ꓓꓴ ꓟ ꓠꓬꓲꓸ ꓟꓲ ꓣꓳ ꓥ ꓟꓲ ꓬꓰ-ꓢꓴ ꓔꓯ ꓠꓲꓹ ꓠꓵ ꓠꓬ ꓠꓲꓹ ꓠꓵ ꓟ ꓡꓰ ꓐꓰ ꓬꓲ ꓖꓳ ꓡꓱ ꓠꓲꓹ ꓟ ꓠꓯꓸꓼ ꓗꓪ ꓙꓽ ꓖꓶ ꓢꓲ ꓠꓲ ꓡꓯꓼ ꓕꓲ ꓟꓲꓽ ꓬꓰ ꓠꓹ ꓟ ꓕꓽ ꓟꓲ ꓡꓰ ꓝꓲ꓿ ꓮꓳ ꓟ ꓠꓬ ꓙꓽ ꓖꓶˍ ꓟ ꓔꓯ ꓢꓲ ꓥ꓿ ꓡꓯꓼ ꓕꓲ ꓟꓲꓽ ꓬꓰˍ ꓟ ꓠꓬ ꓮ ꓡꓲ ꓐꓯ ꓥ ꓐꓯ ꓕꓯ ꓠꓬ ꓛꓳ ꓫꓱꓽ ꓙꓬ ꓬꓲ ꓪꓽ ꓠꓬ ꓛꓳ ꓫꓱꓽ ꓢꓲ ꓠꓲ ꓢꓷꓸ ꓠꓲꓹ ꓙꓳ ꓒ ꓐꓴ ꓡ ꓩꓴ ꓡ ꓟ ꓠꓽ ꓠꓲ ꓟꓳꓼ ꓡꓳ ꓠꓽ ꓠꓲ ꓚ ꓡꓰ ꓟꓽ ꓚ ꓠꓬꓹ ꓐꓷˍ ꓥꓳ꓿ ꓟꓽ ꓟꓳꓻ ꓥꓳ ꓢꓯꓸ ꓟ ꓗꓴ ꓤ ꓟ ꓢ ꓘꓪ ꓢꓲ ꓗꓴ ꓤ ꓓꓳ ꓥ꓿ ꓢ ꓘꓪ ꓗꓴ ꓤ ꓓꓳ ꓕꓯ ꓠꓬ ꓢ ꓘꓪ ꓕꓲ ꓦꓬꓼ ꓖꓼ ꓮ ꓠꓬ ꓫꓸ ꓙꓰ ꓡꓰ ꓢꓲ ꓠꓲ ꓬꓰ-ꓢꓴ ꓔꓬ ꓗꓪ ꓖꓼ ꓛꓲ ꓡ ꓟ ꓣꓳ ꓟꓽ ꓢꓷ꓿ ꓪꓽ ꓚꓲ ꓡꓳ ꓘꓳ ꓖꓼ ꓒꓲꓽ ꓖꓼ ꓓꓳ ꓕꓳ ꓑꓹ ꓓꓰ ꓧꓶꓽ ꓛꓲ ꓓꓰ ꓟꓶ ꓟꓶ ꓪꓴꓽ ꓧꓶ ꓢꓲ ꓠꓲ ꓬꓲ ꓪꓽ ꓥ ꓟꓬꓽ ꓘꓶꓸ ꓢꓯꓼ ꓕꓵꓼ ꓢꓲ ꓠꓲ ꓖꓼ ꓩꓴ ꓡꓳ ꓫꓬ ꓐꓷ꓿ ꓚꓲ ꓛꓬ ꓙꓳˍ ꓟ ꓮꓽ ꓙꓵ ꓡꓳ ꓔ ꓬꓲ꓾ ꓚꓲ ꓛꓬ ꓦꓲ ꓮꓽ ꓙꓵ ꓛꓬ ꓔ ꓬꓲ꓾ ꓚꓲ ꓛꓬ ꓟꓲꓽ ꓐꓬꓱꓼ ꓘꓶ ꓢꓷꓸ ꓠꓲꓹ ꓢꓳ ꓟꓲꓽ ꓟ ꓮꓽ ꓙꓵ ꓠꓽ ꓔ ꓬꓲ ꓢꓲ ꓬꓲ ꓙꓵꓻ ꓟ ꓙꓵꓻ ꓡꓱꓸ ꓠꓬ ꓗꓴ ꓤ ꓬꓰ-ꓢꓴ ꓔꓯ ꓟꓳꓻ ꓠꓹ ꓟ ꓗꓴ ꓤ ꓔꓯ ꓕꓲ ꓔꓲ ꓖꓶ ꓩꓴ ꓡ ꓢꓲ ꓠꓲ ꓮꓽ ꓘꓶꓸ ꓟꓶ ꓫꓵꓻ ꓠ ꓖꓼ ꓩꓴ ꓡꓳ ꓫꓬ ꓐꓷ ꓐꓰ ꓢꓲ ꓪꓽ ꓓꓻ ꓡꓳ꓿ ꓕꓱ ꓟ ꓠꓬ ꓬꓲ ꓪꓽ ꓬꓰ ꓓꓳ ꓡ ꓟ ꓢꓪꓸ ꓓꓳ ꓡ ꓟ ꓐꓰ ꓙꓽ ꓖꓶ ꓓꓳ ꓡꓰˍ ꓟ ꓗꓷ ꓡꓰ ꓕꓯ ꓚꓵ ꓚꓵ ꓬꓲ ꓜꓲꓻ ꓑꓲꓹ ꓡꓯꓼ ꓕꓲ ꓛꓳ ꓫꓱꓽ ꓙꓰˍ ꓟ ꓠꓲꓹ ꓟ ꓬꓲ ꓪꓽ ꓠꓯꓸꓼ ꓗꓪ ꓙꓳˍ ꓐꓷ꓿ ꓠꓬꓲꓸ ꓟꓲ ꓪꓴ-ꓢ ꓤ ꓠꓱ ꓣꓳ ꓐꓱ ꓶ ꓥ ꓟꓲ ꓖꓳ ꓡꓱ ꓥꓳ꓿ ꓢꓷꓸ ꓡꓰ ꓗꓸ ꓠꓯꓸ ꓣꓳ ꓥ ꓟꓲ ꓡꓯꓼ ꓕꓲ ꓫꓱꓽ ꓠ ꓕ ꓬ-ꓗꓴ 2 ꓕꓱ 19 ꓝꓲꓸ 20 ꓝꓲꓸ ꓗꓪ ꓐꓯˍ ꓕꓯ ꓞꓳ ꓖꓳ ꓙꓵꓻ ꓠꓲꓹˍ ꓐꓰ ꓬꓰˍ ꓟ ꓟꓲ ꓗꓷꓹ ꓞꓹ ꓠꓬ ꓫꓵꓻ ꓞꓹ ꓟ ꓥ ꓡꓳ꓿ ꓠꓲꓽˍ ꓟꓲ ꓙꓵꓻ ꓢꓲ ꓛꓱꓽ ꓛꓱꓽ ꓡꓰˍ ꓡꓳ꓿ ꓖꓳ ꓡꓱ ꓠꓬꓲ ꓙꓵꓻ ꓠꓲꓹ ꓙꓳˍ ꓠꓬ ꓬꓰ ꓓꓳ ꓡ ꓟ ꓙꓳ ꓠ ꓗꓹ ꓥ꓿ ꓠꓴ ꓙꓲˍ ꓠꓬ ꓠꓴ ꓘꓳ ꓣꓴ ꓠ ꓗꓹ꓾ ꓘꓳ ꓣꓴˍ ꓠꓬ ꓛꓳ ꓫꓱꓽ ꓠ ꓗꓹ꓿ ꓢꓷꓸ ꓠꓲꓹ ꓙꓳ ꓒ ꓐꓴ ꓠꓬ ꓙꓲˍ ꓟꓲ ꓙꓲ ꓗꓷꓳ꓾ ꓙꓽˍ ꓟꓲ ꓙꓽ ꓖꓶ ꓓꓳ ꓡꓰꓳ꓿ ꓮ ꓟꓶ ꓠꓬ ꓡꓯꓼ ꓕꓲ ꓪꓴꓽ ꓧꓶ ꓟꓲ ꓞꓹ ꓚꓲꓸ ꓓꓳ ꓟꓲ ꓮꓸ ꓟꓴꓽ ꓜꓶꓻ ꓟꓲ ꓗꓪ ꓡꓯꓼ ꓕꓲ ꓬꓰ ꓙꓰˍ ꓥ꓿ ꓠꓬꓲꓸ ꓟꓲ ꓣꓳ ꓥ ꓟꓲ ꓪꓴ-ꓢ ꓤ ꓠꓱ ꓬꓰ-ꓢꓴ ꓔꓯ ꓠꓲꓹ ꓠꓵˍ ꓕꓯ ꓪꓴ-ꓢ ꓐꓯ ꓘꓶ ꓑ ꓙꓽ ꓡꓰˍ ꓟ ꓐꓰ ꓕꓲ ꓡꓰ ꓠꓲꓹ ꓟ ꓠꓯꓸꓼ ꓗꓪ ꓗꓶ ꓔ ꓗꓶ ꓔ ꓓꓳ ꓡꓰ ꓠꓬ ꓠꓲꓹ ꓟ ꓗꓪ ꓙꓳˍ ꓟ ꓮꓽ ꓙꓵ ꓠꓱꓸ ꓠꓬ ꓢꓯꓸ ꓔꓬ ꓟ ꓜꓶꓻ ꓥ ꓕ ꓑꓳꓸ ꓗꓪ ꓡꓶꓸ ꓓꓳ ꓡ ꓒꓳꓹ ꓓꓳ ꓡ ꓠꓲꓹ ꓟ ꓬꓲ ꓫꓵꓼ ꓓꓵꓽ ꓙ ꓚꓱꓹ ꓬꓲ ꓫꓵꓼ ꓡꓶꓸ ꓓꓳ ꓡ ꓟ ꓕꓱ ꓟ ꓠꓽ ꓠꓲ ꓮꓽ ꓘꓶꓹ ꓒꓵꓽˍ ꓟ ꓢꓲ ꓒꓽ ꓟꓲꓽ ꓙꓬ ꓗꓪ ꓮꓸ ꓓꓲꓽ ꓒꓵꓽˍ ꓟ ꓛꓳ ꓫꓱꓽ ꓓꓳ ꓡ ꓟ ꓡꓯꓼ ꓕꓲ ꓥ ꓡꓳ꓿ ꓮ ꓡꓲꓳ ꓐꓯ ꓠꓬ ꓟ-ꓕꓲ 7 ꓕꓱ 21 ꓝꓲꓸ ꓗꓪ ꓥꓪ ꓔꓯ ꓢꓲ ꓒꓽ ꓘꓴˍ ꓟꓲ ꓮꓽ ꓔꓳ ꓮꓽ ꓘꓴ ꓗꓽ ꓠꓬꓹ ꓥꓳ꓿ ꓕꓱ ꓡꓱ ꓬꓰ ꓓꓳ ꓡ ꓟ ꓛꓳ ꓫꓱꓽ ꓓꓳ ꓡ ꓟ ꓟꓽ ꓙꓳˍ ꓕꓯ ꓬꓲ ꓖꓳꓽ ꓥꓳ꓿ ꓖꓳ ꓠꓬꓲ ꓠꓬꓲꓸ ꓟꓲ ꓣꓳ ꓥ ꓟꓲ ꓢꓷꓸ ꓠꓲꓹ ꓙꓳ ꓒ ꓐꓴ ꓠꓬ ꓟꓲꓽ ꓙꓬ ꓙꓰ ꓢꓲ ꓡꓯꓼ ꓫꓵ ꓛꓳ ꓫꓱꓽ ꓙꓰˍ ꓟ ꓡꓰ ꓐꓰ ꓣꓳ ꓥ ꓟꓲ ꓪꓴ-ꓢ ꓬꓰ-ꓢꓴ ꓬꓲ ꓚꓱꓹ ꓬꓲ ꓟꓸ ꓟꓲ ꓑ ꓙꓽ ꓡ ꓕꓽ ꓣꓳ ꓥ ꓟꓲ ꓠꓲꓹ ꓡꓶꓸ ꓢꓲꓽ ꓡꓶꓸ ꓢꓲ ꓠꓲ ꓡ ꓞꓳ ꓫꓵꓽ ꓙ ꓖꓴ ꓗꓪ ꓕꓲ ꓠꓬꓲ ꓗꓸ ꓠꓯꓸ ꓕꓲ ꓠꓬꓲ ꓪꓴꓽ ꓡ ꓝꓲ ꓡꓯ꓿ ꓣꓳ ꓔꓯ ꓟꓲ ꓠꓯ ꓗꓪ ꓢꓯꓸ ꓔꓬ ꓝꓲˍ ꓟ ꓠꓽ ꓪꓴ-ꓢ ꓠꓵˍ ꓟ ꓚꓱꓹ ꓗꓪ ꓪꓴꓽ ꓡ ꓠꓹ ꓟ ꓐꓱꓳ꓿ ꓡꓯꓼ ꓫꓵ ꓪꓴꓽ ꓡꓯ꓾ ꓡꓯꓼ ꓫꓵ ꓪꓴꓽ ꓡꓯ ꓐꓯˍ ꓟ ꓬꓲ ꓟꓸ ꓟꓲꓽ ꓥ ꓪ꓿ ꓪꓽ ꓘꓴ ꓦꓲ ꓗꓪ ꓙꓰ ꓟꓸ ꓟꓲ ꓕꓲ ꓘꓶꓽ ꓠ ꓠꓹ ꓡ꓿ ꓮꓳ ꓕꓲ ꓘꓶꓽ ꓟ ꓥꓪ ꓟꓽ ꓬꓰ ꓢꓲ ꓐꓴ ꓡꓯ꓾ ꓕꓱ ꓟ ꓥꓪ ꓬꓰ ꓠ ꓗꓹ ꓐꓯˍ ꓟ ꓪꓴꓸ ꓡꓲ ꓛꓳ ꓫꓱꓽ ꓙꓰˍ ꓟ ꓔꓯ ꓪꓴ-ꓢ ꓧꓪꓸ ꓓꓴ ꓟ ꓥ ꓪ ꓐꓰ ꓢ ꓘꓶꓽ ꓕꓲ ꓗꓪ ꓥ꓿ ꓡꓲ ꓘꓶꓽ ꓕꓲ ꓘꓶꓽ ꓢꓷꓸ ꓠꓲꓹ ꓙꓳ ꓒ ꓐꓴ ꓗꓪ ꓐꓰ ꓢꓳ ꓣꓴ ꓓꓴ ꓡꓲ ꓟ ꓕꓲ ꓟ ꓠꓬ ꓕꓱ ꓗꓪ ꓟ-ꓕꓲ 2 ꓕꓱ 9 ꓝꓲꓸ ꓠꓯꓸꓼ ꓗꓪ ꓗꓴ ꓜꓽ ꓔꓯ ꓛꓳ ꓙꓰˍ ꓡꓳ꓿ ꓗꓴ ꓜꓽ ꓖꓳ ꓟ ꓔꓯ ꓛꓳ ꓙꓰˍ ꓡꓳ꓿ ꓮ ꓡꓲ ꓗꓪ ꓙꓰˍ ꓠꓬ ꓖꓳ ꓗꓪ ꓕꓱ ꓗꓪ ꓪꓽ ꓜꓱꓽ ꓓꓯ ꓠ ꓔ ꓥ꓾ ꓪꓽ ꓜꓱꓽ ꓟꓽ ꓓꓯ ꓪꓽ ꓓꓰꓺ ꓓꓰꓽ ꓖꓬ ꓐꓯ ꓟꓽ ꓙꓲ꓿ ꓬꓲ ꓠꓲ ꓮ ꓡꓲ ꓗꓪ ꓧꓳꓽ ꓡ ꓖꓳ ꓗꓪ ꓛꓳ ꓠ ꓔ꓿ ꓖꓸ ꓒꓲꓽ ꓖꓸ ꓓꓳꓻ ꓙ ꓧꓳꓽ ꓡ ꓟꓲ ꓛꓳ ꓬꓰ ꓠ ꓔ꓾ ꓡꓳ ꓘꓳꓽ ꓧꓳꓽ ꓡ ꓟꓲ ꓛꓳ ꓬꓰ ꓠ ꓔ꓾ ꓔꓯꓹ ꓟꓶ ꓐ ꓑꓬꓹ ꓐ ꓑꓬꓹ ꓧꓳꓸ ꓗꓪ ꓧꓳꓽ ꓙꓰ ꓡ ꓟꓲ ꓗꓴ ꓤ ꓔꓯ ꓛꓳ ꓠ ꓔ ꓓꓴ ꓟ ꓥ ꓪ꓿ ꓖꓳ ꓠꓬꓲ ꓬꓲ ꓪꓽ ꓠꓬ ꓧꓳꓽ ꓢꓴ ꓗꓴ ꓤ ꓔꓯ ꓖꓼˍ ꓡꓳ꓿ ꓠꓬꓲꓸ ꓟꓲ ꓪꓴ-ꓢ ꓤ ꓠꓱ ꓦ ꓡꓱ ꓢꓴ ꓪꓴ-ꓢ ꓤ ꓠꓱ ꓔꓯ ꓧꓳꓽ ꓢꓴ ꓠꓬ 1 ꓕꓲ-ꓟꓳ-ꓕꓲ-ꓪꓴ ꯊꓳ ꓶ 5 ꓕꓱ 17 ꓝꓲꓸ ꓗꓪ ꓐꓯˍ ꓕꓯ ꓬꓲ ꓜꓲꓼ ꓧꓳꓽ ꓗꓴˍ ꓟ ꓟꓲꓽ ꓡꓳꓸ ꓢꓴ ꓔꓯ ꓠꓬ ꓠꓬꓲꓽ ꓝꓸ ꓒꓵꓽ ꓙꓲꓽ ꓙꓳˍ ꓥ ꓐꓯˍ꓿ ꓟꓲꓽ ꓡꓳꓸ ꓢꓴ ꓐꓯˍ ꓟ ꓠꓬ ꓘꓴ ꓜꓲ ꓞꓳ ꓟꓸ ꓒ ꓐꓯˍ ꓟ ꓬꓲ ꓟꓸ ꓟꓲꓽ ꓥ ꓡꓳ꓿ ꓟꓽ ꓥ ꓫꓵꓽ ꓔꓯ ꓡꓳꓸ ꓪꓴ-ꓢ ꓣꓳ ꓤ ꓔꓯ ꓡꓳꓸ ꓢꓴ ꓕꓱ ꓡꓱ ꓫꓵꓽ꓿ ꓕꓱ ꓟ ꓠꓬ ꓣꓳꓽ ꓔꓯ ꓟꓴꓽ ꓗꓪ ꓦꓲ ꓗꓪ ꓛꓲ ꓠꓹ ꓟ ꓪꓴ-ꓢ ꓬꓲ ꓦꓲ ꓗꓪ ꓧꓳꓽ ꓛꓲ ꓖꓶ ꓢꓴ ꓘꓴ ꓜꓲ ꓞꓳ ꓗꓪ ꓔꓬ ꓟ ꓪꓴ-ꓢ ꓟꓲꓽ ꓣꓱꓽ ꓢꓴ ꓟꓸ ꓒ ꓟꓸ ꓟ ꓐꓴ ꓕꓱ ꓕꓲ ꓜꓴꓻ ꓟ ꓥ ꓪ꓿ ꓕꓱ ꓕꓲ ꓜꓴꓻ ꓟ ꓠꓲ ꓧꓳꓽˍ ꓟ ꓔꓯ ꓛꓳˍ꓿ ꓮꓽ ꓠꓱ ꓢꓷꓸ ꓠꓲꓹ ꓙꓳ ꓒ ꓐꓴ ꓠꓬ ꓗꓴ ꓤ ꓡꓰ ꓧꓳꓽˍ ꓟ ꓔꓯ ꓛꓳˍ꓿ ꓮ ꓡꓲ ꓫꓸ ꓓ ꓧꓳꓽ ꓡꓰ ꓛꓳ꓾ ꓬꓰ-ꓢꓴ ꓔꓯ ꓟꓽ ꓟꓳꓻ ꓔ ꓑꓳꓸ ꓛꓳ꓾ ꓟꓽ ꓧꓹ ꓗꓷ ꓗꓷ ꓛꓳ꓾ ꓠꓬꓲꓸ ꓟꓲ ꓣꓳꓽ ꓥ ꓟꓲ ꓣꓳꓽ ꓔꓯ ꓧꓳꓽ ꓢꓴ ꓠꓬ ꓢꓲꓽ ꓫꓬ ꓕꓳ ꓶ ꓐꓰ ꓢꓲꓽ ꓫꓬ ꓟ ꓦ ꓐꓰ ꓪꓴ-ꓢ ꓚꓳ ꓑꓸ ꓚꓳ ꓟ ꓕꓱ ꓕꓲ ꓜꓴꓻ ꓟ ꓠꓲ ꓧꓪ ꓥꓳ꓿ ꓪꓴ-ꓢ ꓚꓳ ꓑꓸ ꓟꓸˍ ꓟꓲ ꓪꓴ-ꓢ ꓐꓯ ꓘꓶꓽ ꓟꓸ ꓥꓳ꓿ ꓢꓲꓽ ꓫꓬ ꓟ ꓦ ꓟꓸˍ ꓟꓲ ꓪꓴ-ꓢ ꓐꓯ ꓘꓶꓽ ꓓꓵꓽ ꓙ ꓛꓲ ꓡ ꓝꓲˍ ꓥꓳ꓿ ꓖꓳ ꓡꓱ ꓠꓬꓲ ꓣꓳꓽ ꓔꓯ ꓧꓳꓽ ꓢꓴ ꓟꓸ ꓢꓴ ꓠꓬ ꓢ ꓟ ꓙꓳˍ ꓥ꓿ ꓘꓴ ꓜꓲ ꓞꓳ ꓟꓸ ꓒ ꓐꓰ ꓢꓲꓽ ꓫꓬ ꓟ ꓦ ꓐꓰ ꓪꓴ-ꓢ ꓐꓯ ꓘꓶ ꓕꓱ ꓟ ꓡꓰ ꓣꓳ ꓔꓯ ꓧꓳꓽ ꓢꓲ ꓠꓲ ꓢꓷꓸ ꓠꓲꓹ ꓙꓳ ꓒ ꓐꓴ ꓔꓯ ꓬꓰ-ꓢꓴ ꓔꓬ ꓗꓪ ꓧꓳꓽ ꓛꓲ ꓬꓰˍ ꓟ ꓡꓰ ꓐꓰ ꓪꓴ-ꓢ ꓐꓯ ꓘꓶ ꓡꓰ ꓣꓳ ꓔꓯ ꓕꓲ ꓞꓲꓼ ꓕꓲ ꓑ ꓟ ꓢꓯꓼ ꓟꓬ ꓟꓶ ꓖꓴ ꓗꓪ ꓪꓴ-ꓢ ꓬꓲ ꓗꓴꓷꓼ ꓗꓪ ꓬꓰ-ꓢꓴ ꓬꓲ ꓐꓰ ꓕꓲ ꓪꓺꓼ ꓔꓬ ꓪ ꓠꓹ ꓟ ꓗꓪ ꓧꓳꓽ ꓙ ꓖꓶ ꓢꓴ ꓠꓬ ꓕꓱ ꓟ ꓥꓳ꓿ ꓥꓪ ꓘꓶꓻ ꓕꓲ ꓘꓶ ꓢꓷꓸ ꓠꓲꓹ ꓙꓳ ꓢꓴ ꓗꓪ ꓐꓰ ꓢꓳ ꓣꓴ ꓓꓴ ꓥꓪꓽ ꓟ ꓕꓲ ꓟ ꓠꓬ ꓢꓲꓽ ꓒ ꓢꓲꓽ ꓟ ꓔꓯ ꓟꓲ ꓠꓯ ꓢꓯꓸ ꓔꓯ ꓕꓽ ꓠꓽ ꓠꓲ ꓟꓲ ꓠꓯ ꓧꓪꓽ ꓖꓳ ꓓꓱ ꓙꓵꓽ ꓚꓱꓹ ꓙꓵꓽ ꓡꓰ ꓔꓯ ꓛꓳˍ ꓐꓷ ꓐꓰ ꓢꓷꓸ ꓪ ꓓꓻ ꓥ꓿ ꓟ-ꓕꓲ 2 ꓕꓱ 3 ꓝꓲꓸ 4 ꓝꓲꓸ ꓗꓪ ꓗꓴ ꓤ ꓡꓰ ꓧꓪꓽ ꓟ ꓔꓯ ꓔꓱꓹ ꓔꓱꓹ ꓛꓳ ꓖꓰ ꓓꓰ ꓗ ꓥꓳ ꓡꓯ꓿ ꓮꓸ ꓫꓵ ꓠꓬ ꓩꓴ ꓡꓰ ꓦꓬꓼ ꓙꓰ ꓛꓵꓼ ꓖꓳ ꓡꓱ ꓥ ꓟꓲ ꓬꓲ ꓪꓽ ꓓꓵꓽ ꓙˍ ꓟ ꓠꓬ ꓧꓪꓽ ꓖꓳ ꓓꓱ ꓕꓱ ꓟ ꓙꓳˍ ꓟ ꓑꓶꓸ ꓓꓴ ꓟꓲ ꓠꓯ ꓢꓲꓽ ꓒ ꓙꓵꓽ ꓚꓱꓹ ꓙꓵꓽ ꓡꓰ ꓔꓯˍ ꓟꓲ ꓒꓵꓽ ꓠ ꓗꓹ ꓥ ꓐꓯ ꓢꓲ ꓠꓲ ꓙꓱ-ꓣꓴ-ꓢ-ꓡꓱ ꓗꓪ ꓛꓲ ꓡ ꓕꓯ ꓙꓱ-ꓣꓴ-ꓢ-ꓡꓱ ꓗꓪ ꓪ ꓔꓲ ꓔꓯ ꓞꓳ ꓒꓵꓽ ꓢꓲ ꓠꓲ ꓩꓴ ꓡꓰ ꓦꓲ ꓗꓪ ꓔꓷꓹ ꓜꓯꓼ ꓬꓰ ꓪ꓿ ꓗꓴ ꓤ ꓟ ꓔꓯ ꓕꓲ ꓑꓹ ꓤ ꓛꓬꓻ ꓦꓲ ꓢꓲ ꓠꓲ ꓗꓷ ꓡꓱ ꓗꓷ ꓕꓽ ꓪ ꓔꓲ ꓩꓴ ꓡꓰꓳ꓿ ꓠꓴ ꓗꓴꓷꓼ ꓗꓪ ꓬꓴ-ꓓ ꓡ ꓞꓳ ꓪ ꓔꓲ ꓦꓱꓽ ꓡ ꓟ ꓞꓳ ꓫꓵꓻ ꓤ ꓡꓰ ꓗꓪ ꓔꓬ ꓡ꓿ ꓥꓪ ꓠꓴꓽ ꓬꓲ ꓔꓯ ꓪꓴꓸ ꓓꓵ ꓕꓵꓼ ꓠꓹ ꓟ ꓡꓺꓳ ꓫꓵꓽ ꓥ ꓐꓰ ꓐꓯ ꓖꓶꓳ꓿ ꓕꓱ ꓡꓱ ꓗꓷ ꓡꓰ ꓕꓯ ꓕꓱ ꓟ ꓠꓽ ꓠꓽ ꓮꓸ ꓫꓵ ꓪꓴꓸ ꓠꓬꓲ ꓕꓱ ꓡꓱ ꓔ ꓥ꓿ ꓗꓴ ꓜꓽ ꓔꓯ ꓟꓽ ꓪꓴꓸ ꓖꓼ ꓚꓪ ꓕꓲ ꓖꓼ ꓠꓯ ꓠꓴ ꓮꓸ ꓫꓵ ꓪꓴꓸ ꓩꓴ-ꓡꓲ ꓦꓬꓼ ꓬꓲ ꓛꓬ ꓗꓴ ꓜꓽ ꓟ ꓩꓴ-ꓡꓲ ꓦꓬꓼ ꓡꓱꓼ ꓬꓰ ꓟꓽ ꓡꓱꓼ ꓬꓰ ꓡꓯ꓿ ꓖꓳ ꓡꓱ ꓥ ꓟꓲ ꓟꓲ ꓠꓯ ꓢꓲꓽ ꓒ ꓪ ꓔꓲ ꓙꓵꓽ ꓚꓱꓹ ꓙꓵꓽ ꓡꓰ ꓔꓯ ꓟꓲ ꓛꓳ ꓠ ꓔ꓾ ꓟꓲ ꓠꓯ ꓢꓲꓽ ꓒ ꓔꓯ ꓟꓲ ꓒꓵꓽ ꓠ ꓔ ꓐꓯˍ ꓟ ꓬꓲ ꓟꓸ ꓟꓲ ꓟ ꓖꓳ ꓗꓪ ꓓꓳ ꓪ꓿ ꓣꓳ-ꓟ 13 ꓕꓱ 1 ꓝꓲꓸ 3 ꓝꓲꓸ ꓗꓪ ꓡꓳꓸ ꓠꓬ ꓕꓯ ꓙꓵꓽ ꓪ ꓙꓳ ꓢꓴ ꓪ ꓔꓲ ꓣꓱꓽ ꓢꓴ ꓔꓯ ꓪꓴ-ꓢ ꓡꓰ ꓓꓯ ꓡ ꓝꓲˍ ꓟ ꓗꓷ ꓢꓴ ꓟꓽ ꓠꓽ ꓠꓲ ꓪꓴ-ꓢ ꓥ ꓙꓳ꓿ ꓥꓶˍ ꓟ ꓪ ꓔꓲ ꓓꓳ ꓡꓰ ꓓꓳ ꓡ꓾ ꓙꓲˍ ꓟ ꓪ ꓔꓲ ꓓꓳ ꓡꓰ ꓓꓳ ꓡ꓾ ꓪꓴ-ꓢ ꓗꓪ ꓐꓰ ꓟꓽ ꓥ ꓠꓬ ꓮꓽ ꓟ ꓟꓬꓹ ꓫꓵꓽ ꓙꓲ ꓗꓪ ꓟꓽ ꓙꓳ꓿ ꓖꓳ ꓠꓬꓲ ꓞꓳ ꓤ ꓡꓰ ꓟꓯꓹ ꓗꓷ ꓡ ꓕꓱ ꓡꓱ ꓢꓲ ꓩꓴ ꓡ ꓟ ꓮꓽ ꓙꓵ ꓥ ꓟꓲ ꓞꓳ ꓤ ꓠꓲ ꓢꓲ ꓐꓯ ꓥꓳ꓿ ꓖꓳ ꓡꓱ ꓥ ꓟꓲ ꓬꓲ ꓚꓰ ꓠꓽ ꓪꓴ-ꓢ ꓡꓰ ꓟꓳꓸ ꓩꓴ ꓤꓲ ꓠꓲ ꓕꓲ ꓕꓲ ꓣꓳ ꓟ ꓕꓲ ꓝꓲꓸ ꓟ ꓗꓪ ꓪ ꓔꓲ ꓣꓱꓽ ꓢꓲ ꓕꓲ ꓣꓳ ꓟ ꓙꓵꓽ ꓪ ꓟ ꓕꓲ ꓗꓪ ꓜꓱꓽ ꓢꓲ ꓐꓯˍ ꓟ ꓪꓴ-ꓢ ꓡꓰ ꓗꓷ ꓔꓳ ꓫꓬ ꓙꓳ꓿ ꓣꓳ-ꓟ 13 ꓕꓱ 1 ꓝꓲꓸ 3 ꓝꓲꓸ ꓗꓪ ꓛꓲ ꓡꓳꓸ ꓠꓬ ꓕꓯ ꓖꓳ ꓡꓱ ꓠꓬꓲ ꓙꓵꓽ ꓪ ꓙꓳ ꓢꓴ ꓔꓯ ꓔꓳꓹˍ ꓟ ꓠꓽ ꓠꓲ ꓪꓴ-ꓢ ꓔꓯ ꓔꓳꓹˍ ꓟ ꓬꓯꓼ ꓡ ꓥ ꓕꓱ ꓡꓱ ꓐꓯˍ ꓟ꓿ ꓖꓳ ꓡꓱ ꓥ ꓟ ꓑꓶꓸ ꓓꓴ ꓠꓬꓲꓸ ꓟꓲ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓪ ꓔꓲ ꓢꓲꓽ ꓒ ꓙꓵꓽ ꓪ ꓙꓵꓽ ꓚꓱꓹ ꓙꓵꓽ ꓡꓰ ꓔꓯ ꓬꓲ ꓜꓲ ꓛꓳ ꓠꓹ ꓟ ꓣꓳ ꓐꓱ ꓶˍ ꓟꓲ ꓧꓪꓸ ꓛꓲ ꓓꓴ ꓙꓳ꓿ ꓗꓴ ꓜꓽ ꓔꓯ ꓠꓽ ꓖꓼ ꓔꓬ ꓠꓯ ꓖꓼ ꓔꓬ ꓥ ꓟꓲ ꓢꓷꓸ ꓠꓲꓹ ꓙꓳ ꓒ ꓐꓴ ꓠꓬ ꓬꓲ ꓡꓲ ꓒꓲꓼ ꓔꓯ ꓛꓳ ꓢꓲ ꓒꓵꓽˍ ꓟ ꓗꓪ ꓐꓰ ꓪ ꓔꓲ ꓦꓲ ꓗꓪ ꓔꓷꓹ ꓤꓯꓼ ꓢꓲ ꓠꓲ ꓮ ꓡꓲ ꓗꓪ ꓥ ꓐꓰ ꓒꓵꓽ ꓒꓵꓽˍ ꓡꓰ ꓠ ꓠꓬꓲ ꓙꓽ꓿ ꓠꓬꓲꓸ ꓟꓲ ꓣꓳ ꓥ ꓟꓲ ꓟꓲ ꓠꓯ ꓧꓪꓽ ꓖꓳ ꓓꓱ ꓙꓳˍ ꓔ ꓑꓳꓸ ꓠꓽ ꓟꓲ ꓠꓯ ꓗꓪ ꓙꓵꓽ ꓢꓴ ꓢꓲꓽ ꓒ ꓢꓲꓽ ꓟ ꓔꓯ ꓒꓵꓽ ꓠꓹ ꓟ ꓟꓲ ꓮꓽ ꓘꓶꓹ ꓣꓳ ꓚ꓿ ꓟ-ꓕꓲ 22 ꓕꓱ 21 ꓝꓲ ꓠꓯꓸꓼ ꓗꓪ ꓢꓲ-ꓢ ꓔꓯ ꓟ ꓠꓬ ꓢꓲ-ꓢ ꓔꓯ ꓖꓶ꓾ ꓪꓴ-ꓢ ꓔꓯ ꓟ ꓠꓬ ꓪꓴ-ꓢ ꓔꓯ ꓖꓶ꓿ ꓕꓱ ꓐꓯ ꓠꓬꓲꓸ ꓟꓲ ꓣꓳ ꓦ ꓡꓱ ꓢꓴ ꓪꓴ-ꓢ ꓤ ꓠꓱ ꓐꓴ ꓠꓬ ꓟꓲ ꓠꓯ ꓧꓪꓽ ꓖꓳ ꓓꓱ ꓙꓳˍ ꓕꓯ ꓢꓲꓽ ꓒ ꓔꓯ ꓕꓽ ꓔꓳ ꓐꓯˍ ꓟ ꓬꓲ ꓟꓸ ꓟꓬꓽ ꓟꓲ꓾ ꓢꓲꓽ ꓒ ꓔꓯ ꓒꓵꓽ ꓐꓯˍ ꓟ ꓬꓲ ꓟꓸ ꓟꓬꓽ ꓟꓲ ꓕꓱ ꓗꓪ ꓢꓷꓸ ꓠꓲꓹ ꓙꓳ ꓒ ꓐꓴ ꓗꓪ ꓐꓰ ꓢꓳ ꓣꓳ ꓓꓴ ꓕꓱ ꓡꓱ ꓙꓳˍ ꓐꓷ ꓐꓰ ꓥꓪ ꓘꓶꓽ ꓕꓱ ꓟ ꓥꓳ꓿ ꓛꓳ ꓘꓶꓽ ꓕꓲ ꓘꓶꓽ ꓗꓪ꓾ ꓛꓳ ꓘꓶꓽ ꓕꓲ ꓘꓶꓽ ꓗꓪ ꓙꓻ ꓡꓯꓽ ꓘꓳˍ ꓕꓯ 2 ꓕꓱ 11 ꓝꓲꓸ ꓗꓪ ꓡꓳꓸ ꓠꓬ ꓕꓯ ꓫꓵꓻˍ ꓐꓰ ꓫꓱꓸ ꓠꓱ ꓟ ꓢꓲꓹ ꓜꓲꓼˍ ꓐꓰ ꓟꓳꓻ ꓬꓰ ꓔꓯꓹ ꓡ ꓪ꓿ ꓕꓱ ꓢ ꓫꓵꓽ ꓟ ꓠꓬ ꓪ ꓔꓲ ꓣꓱꓽ ꓫꓵꓽ ꓔꓲ ꓥ ꓐꓷ꓿ ꓫꓵꓻ ꓠꓬ ꓮꓸ ꓫꓵ ꓔꓯ ꓔꓯꓸ ꓡ꓿ ꓫꓵꓻ ꓐꓯˍ ꓟ ꓐꓯ ꓠꓬ ꓧꓳꓽ-ꓫꓲ-ꓬ 6 ꓕꓱ 6 ꓝꓲꓸ ꓗꓪ ꓧꓳꓽ ꓬꓰ ꓟꓽ ꓓ ꓟ ꓠꓵꓻ ꓠꓲꓹ ꓡꓰ ꓥꓪ ꓔꓯ ꓠꓲꓹ ꓠꓵ ꓡ ꓠꓹ ꓟ ꓥꓪ ꓠꓲꓹ ꓫꓸ ꓡꓳ ꓐꓰ ꓧꓳ-ꓫꓲ-ꓬ ꓔꓯ ꓐꓯ ꓖꓶˍ ꓟ ꓬꓲ-ꓢꓷ-ꓡꓰ ꓐꓴ ꓠꓬ ꓧꓳꓽ ꓬꓰ ꓟꓽ ꓓ ꓟ ꓠꓵ ꓠꓲꓹ ꓡꓰ ꓥꓪ ꓔꓯ ꓠꓲꓹ ꓠꓵ ꓡ ꓡ ꓟ ꓥꓪ ꓠꓲꓹ ꓫꓸ ꓐꓯˍ꓿ ꓠꓬꓲꓸ ꓟꓲ ꓬꓰ-ꓢꓴ ꓠꓬ ꓣꓳ ꓐꓱ ꓶ ꓟꓲ ꓠꓯ ꓗꓪ ꓡ ꓞꓳ ꓫꓵꓽ ꓤ ꓡꓰ ꓐꓰ ꓣꓳꓽ ꓡꓰ ꓐꓰ ꓧꓪꓽ ꓖꓳ ꓓꓱ ꓖꓪꓽ ꓡ꓿ ꓪꓴꓸ ꓕꓯ ꓢꓷꓸ ꓠꓲꓹ ꓙꓳ ꓒ ꓐꓴ ꓫꓵꓻ ꓔꓯꓹ ꓪ ꓡ꓿ ꓫꓵꓻ ꓟ ꓠꓽ ꓮ ꓕꓽ ꓡꓰ ꓧꓳꓽ ꓬꓰ ꓟꓽ ꓓ꓿ ꓫꓵꓻ ꓫꓵꓻ ꓗꓹ ꓟ ꓠꓽ ꓒꓴ ꓒꓴ ꓖꓯ ꓡꓯꓼ ꓠꓲꓹ ꓛꓵ ꓮ ꓕꓽ ꓡꓰ ꓑꓶꓸ ꓡ ꓟꓽ ꓠ꓿ ꓮ ꓕꓽ ꓡꓰ ꓫꓵꓻ ꓓꓰ꓾ ꓮ ꓕꓽ ꓡꓰ ꓫꓵꓻ ꓓꓰ꓿ ꓬꓲ ꓐꓬ ꓡꓰ ꓓꓴ ꓟꓽ ꓙꓳ꓾ ꓬꓲ ꓠꓬꓲ ꓒꓬꓱꓽ ꓢꓯꓼ ꓐꓽ ꓡꓰ ꓓꓴ ꓟꓽ ꓙꓳ꓿ ꓖꓳ ꓟ ꓡꓰ ꓐꓰ ꓠꓬꓲꓸ ꓟꓲ ꓧꓳꓽ-ꓫꓲ-ꓬ ꓛꓳꓽ ꓕꓱ ꓛꓳꓽ ꓝꓲ ꓗꓪ ꓐꓯ ꓕꓯ ꓠꓬ ꓪꓴ-ꓢ ꓗꓪ ꓐꓰ ꓣꓳ ꓔꓯ ꓠꓵˍ ꓟ ꓣꓳ ꓠꓲꓹ ꓔꓯꓹ ꓶ ꓬꓰ ꓠ ꓗꓹ ꓟ ꓡꓯꓼ ꓫꓴ ꓓꓴ ꓟ ꓠꓽ ꓠꓲꓹ ꓟ ꓕꓱ ꓟ ꓠꓵ ꓠꓲꓹ ꓐꓬ ꓡꓰ ꓟꓽ ꓓ ꓟ ꓠꓵ ꓠꓲꓹ ꓧꓳꓽ ꓬꓰ ꓟꓽ ꓓ ꓟ ꓠꓵ ꓠꓲꓹ ꓢꓯꓼ ꓟꓬ ꓖꓶ ꓖꓶ ꓗꓪ ꓛꓲ ꓫꓵꓻ ꓗꓪ ꓛꓲ ꓥ ꓟꓲ ꓢꓲ ꓒꓽ ꓬꓰ-ꓢꓴ ꓠꓴ ꓔꓯ ꓥꓪ ꓠꓲꓹ ꓠꓵ ꓡꓳ꓿ ꓠꓴ ꓥ ꓟꓲ ꓥꓪ ꓐꓱ ꓶ ꓫꓵꓻ ꓗꓪ ꓛꓲ ꓡꓯꓼ ꓐꓳ ꓔꓶꓸ ꓗꓪ ꓫꓵꓻ ꓗꓪ ꓛꓲ ꓥꓪ ꓔꓯ ꓠꓲꓹ ꓠꓵ ꓦ ꓪ꓿ ꓪꓴꓸ ꓠꓬꓲ ꓥꓪ ꓖꓶ ꓪꓴꓸ ꓡꓰ ꓔꓲ ꓠꓲꓹ ꓠꓵ ꓥꓳ꓿ ꓠꓲꓹ ꓠꓵ ꓢꓴ ꓮ ꓡꓲ ꓟ ꓡꓰ ꓢꓷꓸ ꓥꓳ꓿ ꓞꓳ ꓑ ꓤ ꓤ ꓟꓶ ꓤ ꓖꓴ ꓡꓯꓸ ꓤ ꓟꓶ ꓡꓯꓸ ꓦꓬꓼ ꓠꓬꓲ ꓗꓪ ꓠꓲꓹ ꓠꓵ ꓕꓽ ꓠꓴ ꓓꓵꓽ ꓙꓽ ꓗꓹ ꓠꓬꓲ꓿ ꓞꓳ ꓑ ꓤ ꓟ ꓫꓵꓻ ꓡ ꓫꓵꓻ ꓡ ꓟꓯꓹ ꓗꓪ ꓛꓲ ꓠꓲꓹ ꓠꓵ ꓖꓴ ꓢ ꓙꓲꓽ ꓡꓰ ꓟ ꓔ ꓕꓽ ꓕꓲ ꓪꓺꓼ ꓠꓽ ꓔꓬ ꓪ ꓟꓽ ꓓ꓿ ꓠꓴ ꓡꓰ ꓥꓪ ꓔꓯ ꓠꓲꓹ ꓠꓵ꓾ ꓥꓪ ꓡꓰ ꓠꓴ ꓔꓯ ꓠꓲꓹ ꓠꓵ ꓕꓽ ꓢꓲ ꓠꓲ ꓕꓲ ꓓꓶꓽ ꓠꓵ ꓠꓲꓹ ꓟ ꓔ ꓬꓲ ꓕꓽ ꓢꓲ ꓠꓲ ꓕꓲ ꓦꓲ ꓡ ꓞꓳ ꓕꓶꓻ ꓡꓰ ꓟ ꓬꓲ ꓚꓱꓹ ꓕꓲ ꓟ ꓥꓳ ꓡꓯ꓿ ꓠꓬꓲꓸ ꓟꓲ ꓬꓰ-ꓢꓴ ꓠꓽ ꓣꓳ ꓐꓱ ꓶ ꓫꓵꓻ ꓗꓪ ꓛꓲ ꓣꓳ ꓔꓯ ꓠꓲꓹ ꓠꓵ ꓗꓷꓳ꓿ ꓠꓬꓲꓸ ꓟꓲ ꓠꓴ ꓟꓲ ꓫꓵꓻ ꓗꓪ ꓛꓲ ꓢꓯꓼ ꓟꓬ ꓞꓷꓹ ꓗꓪ ꓛꓲ ꓟꓳꓸ ꓖꓶ ꓓꓴ ꓕꓳ ꓶ ꓠꓬꓲꓽ ꓕꓱ ꓞꓲ ꓝꓲꓸ ꓗꓪ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳꓽ ꓠꓴ ꓔꓯ ꓖꓶˍ ꓥꓳ꓿ ꓟꓳꓸ ꓖꓶ ꓓꓴ ꓢ ꓕꓱ ꓥꓪꓽ ꓝꓲꓸ ꓗꓪ ꓢ-ꓓꓲ ꓗꓪ ꓟ ꓘꓴ ꓜꓲ ꓞꓳ ꓔꓯ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ ꓐꓯꓳ ꓡꓯ꓿ ꓠꓴ ꓡꓰ ꓠꓲ ꓪꓴꓸ ꓡꓰ ꓑꓵꓽ ꓠꓽ ꓡꓳꓽ ꓠꓯ ꓬꓰ-ꓢꓴ ꓠꓵ ꓠꓲꓹ ꓡꓰ ꓛꓲ ꓕꓱ ꓡꓱ ꓙꓳˍ ꓕꓯ ꓠꓴ ꓥ ꓟꓲ ꓬꓰ-ꓢꓴ ꓓꓰꓽ ꓠꓲꓹ ꓠꓵ ꓗꓹ ꓝꓲ ꓥ ꓚꓬꓹ ꓡꓰ ꓟꓽ ꓚ ꓔꓬ ꓐꓯ ꓥꓳ ꓐꓯ ꓒꓬꓱꓼ ꓡ ꓟꓽ ꓓ꓿ ꓠꓴ ꓥ ꓟꓲ ꓠꓴ ꓐ ꓡ ꓕꓲ ꓛꓱꓽ ꓗꓪ ꓕꓱ ꓡꓱ ꓐꓰ ꓡꓳꓹ ꓬꓲ ꓗꓪ ꓛꓲ ꓢꓲ ꓒꓽ ꓐꓱ ꓶ ꓠꓵ ꓠꓲꓹ ꓟꓳꓸ ꓖꓶ ꓠꓹ ꓟ ꓫꓵꓻ ꓠꓬ ꓠꓵ ꓠꓲꓹ ꓥ ꓢꓲ ꓧꓳꓽ ꓬꓰ ꓟꓽ ꓓ ꓐꓬ ꓡꓰ ꓟꓽ ꓓ ꓟ ꓡꓰ ꓢꓲ ꓒꓽ ꓔꓯ ꓠꓲꓹ ꓠꓵ ꓠꓹ ꓟ ꓥ ꓪ꓿ ꓪꓴꓸ ꓗꓪ ꓢꓷꓸ ꓠꓲꓹ ꓙꓳ ꓒ ꓐꓴ ꓝꓮꓲ ꓕꓲ ꓫꓵꓽ ꓔꓯꓹ ꓖꓶ ꓡ ꓟ ꓠꓬ ꓫꓱ ꓠꓱˍ ꓟ ꓢꓲꓹ ꓜꓲꓼ꓾ ꓫꓱ ꓠꓱˍ ꓟ ꓐꓯˍ ꓟ ꓠꓬ ꓫꓬꓻ ꓟ ꓫꓬꓻ ꓐꓵ꓿ ꓕꓱ ꓗꓪ ꓕꓲ ꓟ ꓗꓷ ꓪꓴ ꓡ ꓕꓯ ꓠꓬ ꓮꓽ ꓙꓵ ꓢꓴ ꓖꓶ ꓠꓲ ꓮꓸ ꓓꓽ ꓠꓬꓲ ꓟꓬ ꓮꓸ ꓓꓲꓽ ꓫꓬꓻ ꓥ꓾ ꓮꓸ ꓓꓲꓽ ꓛꓱꓽ ꓠꓬꓲ ꓟꓬꓽ ꓥ꓾ ꓗꓹ ꓛꓲ ꓥ꓾ ꓠꓲꓹ ꓟ ꓤ ꓡꓯꓼ ꓡꓯꓹ ꓠꓬꓲ ꓗꓹ ꓐꓯˍ ꓟ ꓪꓴꓸ ꓡꓰ ꓞꓱꓽ ꓠꓱ ꓓꓴ ꓮꓽ ꓘꓶꓸ ꓫꓬꓻ ꓓꓴ ꓠꓲꓹ ꓟ ꓢꓴ ꓡꓲ ꓗꓹ ꓓꓴ ꓪ ꓔꓲ ꓦꓲ ꓗꓪ ꓪꓴꓸ ꓡꓰ ꓫꓬꓼ ꓓꓻ ꓡꓰ ꓔ ꓓꓴ ꓟ ꓠꓯ ꓕꓲ ꓓꓶꓽ ꓫꓬꓼ ꓓꓻ ꓔꓳꓸ ꓔ ꓪ ꓡꓰ ꓔꓳꓸ ꓦꓴ ꓫꓵꓽ ꓥ ꓐꓷ꓿ ꓥ ꓪ ꓫꓬꓼ ꓐꓵ ꓠꓲꓹ ꓟ ꓤ ꓗꓹ ꓛꓲ ꓛꓲ ꓗ ꓡ ꓠꓹ ꓟ ꓛꓱꓽ ꓠꓱˍ ꓟ ꓛꓱꓽ ꓠꓱˍ ꓟ ꓠꓬ ꓬꓲ ꓛꓵꓽ ꓔꓯ ꓛꓱꓽ ꓠꓱˍ ꓟ ꓠꓬ ꓛꓱꓽ ꓠꓱ ꓖꓳ ꓡꓱ ꓥ ꓟꓲ ꓫꓬꓼ ꓫꓬꓼ ꓗꓹ ꓟ ꓡꓰ ꓮꓽ ꓘꓶꓸ ꓛꓱꓽ ꓠꓱ ꓟꓬꓽˍ ꓟ ꓣꓳ ꓐꓱ ꓶ ꓙꓲ ꓖꓴ ꓙꓳˍ ꓟ ꓠꓲꓹ ꓟ ꓪꓴꓽ ꓡꓯꓼ ꓗ ꓡꓰ ꓓꓴ ꓳꓸ ꓟ ꓠꓬ ꓫꓴ ꓠꓱˍ ꓟ ꓢꓲꓹ ꓜꓲꓽ ꓕꓱ ꓡꓱ ꓐꓯˍ ꓐꓷ꓿ ꓫꓴ ꓠꓱˍ ꓟ ꓢꓲꓹ ꓜꓲꓽ ꓕꓱ ꓟ ꓠꓬ ꓪ ꓔꓲ ꓦꓲ ꓗꓪ ꓗꓷ ꓔ ꓕꓯ ꓪ ꓔꓲ ꓠꓲꓹ ꓟ ꓢ ꓓꓴ ꓥꓳ꓿ ꓠꓬꓲꓸ ꓟꓲ ꓘꓴ ꓜꓲ ꓞꓳ ꓐꓴ ꓐꓱ ꓶ ꓬꓰ-ꓢꓴ ꓔꓯ ꓔꓯꓹ ꓖꓶ ꓙꓰ ꓠ ꓗꓹ ꓟ ꓫꓬꓼ ꓐꓵꓽ ꓕꓱ ꓟ ꓛꓱꓽ ꓠꓱˍ ꓟꓲꓽˍ ꓟ ꓕꓱ ꓟ ꓠꓬ ꓮꓸ ꓫꓵ ꓥ ꓡ꓿ ꓬꓲ-ꓢ-ꓬ ꓕꓳ ꓶ ꓗꓪ ꓐꓯ ꓔ ꓟ ꓡꓰ ꓐꓰ ꓬꓲ ꓔꓯ ꓫꓱꓸ ꓖꓶ ꓠꓹ ꓟ ꓥ ꓪ ꓐꓯ ꓥ꓿ 43 ꓕꓱ 21 ꓝꓲ ꓠꓯꓸꓼ ꓗꓪ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲ ꓛꓬ ꓐꓱ ꓶ ꓚꓰꓼ ꓔ ꓟ ꓥ ꓪ ꓙꓳ꓿ ꓖꓳ ꓡꓱ ꓠꓬꓲ ꓠꓬꓲꓸ ꓟꓲ ꓣꓳ ꓢꓲ ꓒꓽ ꓬꓰ-ꓢꓴ ꓦꓵꓻ ꓡ ꓟ ꓦꓬꓼ ꓠꓬꓲ ꓥꓪ ꓢꓷꓸ ꓠꓲꓹ ꓙꓳ ꓒ ꓐꓴ ꓠꓲ ꓫꓱ ꓠꓱ ꓟ ꓢꓲ ꓜꓲ ꓔꓲ ꓖꓶˍ ꓟ ꓡꓰ ꓐꓰ ꓠꓬꓲꓸ ꓟꓲ ꓠꓴ ꓐꓰ ꓥꓪ ꓥ ꓟꓲ ꓠꓴ ꓢꓯꓼ ꓗꓪ ꓐꓰ ꓠ ꓠꓹ ꓢ ꓟ ꓖꓪ ꓓꓳ ꓡ ꓢꓲ ꓠꓲ ꓠꓲꓹ ꓟ ꓠꓯꓸꓼ ꓗꓪ ꓐꓰ ꓬꓲ ꓟꓸ ꓟꓲ ꓔꓯ ꓓꓵꓽ ꓙꓽ ꓢꓲ ꓠꓲ ꓪꓴ-ꓢ ꓔꓯ ꓕꓲ ꓛꓳꓺꓼ ꓫꓱꓸ ꓖꓶ ꓠꓹ ꓟ ꓳꓸ ꓟ ꓥꓳ꓿ ꓬꓲ ꓔꓯ ꓫꓱꓸ ꓖꓶ ꓓꓳꓹ ꓟꓴ ꓟꓬꓱ ꓓꓳꓽ ꓖꓶ ꓬꓲ ꓔꓯ ꓪꓴꓸ ꓓꓵ ꓕꓵꓼ ꓕꓱ ꓟ ꓠꓬ ꓮꓽ ꓘꓶꓹ ꓣꓳ ꓚꓲˍ ꓟ ꓥ ꓪ꓿ ꓠꓲꓹ ꓟ ꓠꓯꓸꓼ ꓗꓪ ꓐꓰ ꓢꓲ ꓒꓽ ꓔꓯ ꓫꓱꓸ ꓖꓶˍ ꓟ ꓕꓱ ꓟ ꓣꓳ ꓚꓲˍ ꓥ ꓐꓯ ꓢꓲ ꓠꓲ ꓢꓷꓸ ꓠꓲꓹ ꓙꓳ ꓒ ꓐꓴ ꓠꓬ ꓠꓬꓲꓽ ꓫꓵꓽ ꓠꓯ ꓫꓱꓸ ꓖꓶ ꓢꓯꓼ ꓔꓲ ꓖꓶˍ ꓟ ꓠꓬꓲꓸ ꓟꓲ ꓣꓳ ꓐꓱ ꓶ ꓠꓬ ꓕꓱ ꓡꓱ ꓥꓳ꓿ ꓖꓳ ꓡꓱ ꓥ ꓟꓲ ꓢ ꓟ ꓕꓲ ꓟ ꓗꓪ ꓠꓬ ꓟꓳꓻ ꓬꓰ ꓔꓲ ꓖꓶˍ ꓡꓳ꓿ ꓟꓳꓻ ꓬꓰ ꓕꓱ ꓟ ꓠꓬ ꓘꓪꓽˍ ꓟ ꓥ ꓡꓳ꓿ ꓘꓪꓽˍ ꓟ ꓥ ꓢꓲ ꓠꓲ ꓫꓵꓻ ꓟꓳꓻ ꓗꓪ ꓗꓶ ꓓꓴ ꓟꓽ ꓛꓵꓽ ꓡꓰ ꓓꓴ ꓠꓯ ꓞꓲꓼ ꓕꓲ ꓟꓰ ꓕꓲ ꓫꓵꓽ ꓥ ꓐꓷ꓿ ꓖꓳ ꓠꓬꓲ ꓟꓳꓻ ꓬꓰ ꓠꓽ ꓠꓬꓲꓸ ꓟꓲ ꓣꓳ ꓙꓲ-ꓢꓴ ꓘꓴ ꓜꓲ ꓞꓳ ꓪꓴ-ꓢ ꓤ ꓠꓱ ꓐꓴ ꓔꓯ ꓟꓳꓸ ꓧꓪꓸ ꓛꓲ ꓓꓴ ꓠꓽ ꓟꓳꓻ ꓬꓰ ꓕꓱ ꓟ ꓠꓬ ꓘꓪꓽ ꓫꓵꓽ ꓥ꓿ ꓘꓪꓽ ꓟ ꓑꓶꓸ ꓓꓴ ꓮ ꓡꓲ ꓥ ꓪ ꓐꓯ ꓕꓯ ꓠꓬ ꓫꓸ ꓥ ꓟꓲ ꓠ ꓡꓳꓹ ꓒꓵꓽ ꓛꓳˍ ꓟ ꓮ ꓡꓲ ꓔ ꓡꓲ ꓔ ꓢ ꓟ ꓔꓳꓹ ꓜꓳꓽ ꓡꓰ ꓔꓳꓹ ꓜꓳꓽ ꓮꓽ ꓠꓱ ꓬꓳ-ꓐꓲ ꓔꓯ ꓐꓯˍ ꓟ ꓡꓰ ꓐꓰ ꓬꓳ-ꓐꓲ 2 ꓕꓱ 10 ꓝꓲꓸ ꓠꓯꓸꓼ ꓗꓪ ꓡꓳꓸ ꓠꓬ ꓕꓯ ꓠꓴ ꓔꓯ ꓬꓰ ꓙ ꓙ ꓠꓲ ꓟꓽ ꓖꓲ ꓡ ꓪ꓿ ꓮ ꓟꓶ ꓠꓬ ꓠꓴ ꓪꓴ-ꓢ ꓔꓯ ꓙꓱꓽ ꓢꓲ ꓫꓵꓻ ꓓꓰ ꓗ ꓥꓳ ꓐꓰ ꓐꓯ ꓩꓴ ꓡ ꓕꓽ ꓮ ꓡꓲ ꓐꓯˍ꓿ ꓪꓴ-ꓢ ꓗꓪ ꓐꓰ ꓣꓳ ꓠꓬ ꓢ ꓟ ꓕꓲ ꓘꓳ ꓣꓴ ꓠ ꓗꓹ ꓡ꓾ ꓫꓸ ꓟ ꓖꓶ ꓘꓳ ꓣꓴ ꓠ ꓗꓹ ꓡꓳ꓾ ꓘꓪ ꓟ ꓖꓶ ꓤ ꓠ ꓡꓳꓽ ꓥꓳ꓾ ꓛꓲ ꓟ ꓖꓶ ꓤ ꓠ ꓡꓳꓽ ꓥꓳ꓾ ꓮ ꓡꓲ ꓖꓶ ꓡ ꓖꓶ ꓟꓽ ꓪꓴꓸ ꓤ ꓦ ꓪꓴ ꓠꓲ ꓐꓯ ꓪ ꓡꓰ ꓐꓰ ꓬꓳ-ꓐꓲ ꓕꓱ ꓡꓱ ꓐꓯ ꓗꓷ ꓟ ꓡꓰ ꓐꓰ ꓣꓳ ꓥ ꓟꓲ ꓣꓳ ꓜꓶꓻ ꓣꓳ ꓦꓬꓼ ꓠꓬꓲ ꓠꓯꓸꓼ ꓗꓪ ꓘꓪ ꓟ ꓟꓳꓸ ꓖꓶ ꓓꓴ 10 ꓕꓱ 10 ꓝꓲꓸ ꓠꓯꓸꓼ ꓗꓪ ꓑ ꓟꓴ ꓬꓲ ꓗꓳ ꓡꓳ ꓗꓪ ꓬꓳ-ꓦ ꓔꓯ ꓕꓳ ꓶ ꓟ ꓦꓬꓼ ꓠꓬꓲ ꓖꓳ ꓟ ꓗꓪ ꓠꓬ ꓕꓳ ꓶ ꓬꓲ ꓑꓶ ꓟꓽ ꓙꓳ꓿ ꓮꓸ ꓠꓬꓲꓽ ꓙꓲ ꓮꓸ ꓛꓲ ꓙꓲ ꓮꓸ ꓫꓵ ꓙꓲ ꓗꓪ ꓙꓳ ꓠꓲ ꓡꓲ ꓢꓲ ꓠꓲ ꓟꓽ ꓓꓶꓽ ꓛꓱ ꓠꓲ ꓛꓱ ꓛꓱ ꓙꓳ ꓫꓵꓽ ꓦꓬꓼ ꓠꓬꓲ ꓥ ꓟ ꓑꓶꓸ ꓓꓴ ꓕꓳ ꓶ ꓡꓲ ꓟ ꓕꓲ ꓟ ꓟꓳꓻ ꓡꓳ ꓙꓳ꓿ ꓜꓽ ꓜꓽ ꓠꓬ ꓐꓬꓽ ꓡꓰ ꓐꓰ ꓛꓲ ꓥ ꓙꓳ꓿ ꓦꓲ ꓟ ꓘꓴꓽ ꓛꓲ ꓕꓽ ꓘꓪꓽ ꓠꓲꓹ ꓟꓽ ꓓ ꓙꓳ꓿ ꓟꓷꓽ ꓠꓷꓹ ꓗꓪ ꓠꓬ ꓐꓬꓽ ꓡꓰ ꓐꓰ ꓛꓲ ꓦꓲ ꓟ ꓘꓴꓽ ꓗꓪ ꓠꓬ ꓘꓪꓽ ꓡ꓿ ꓘꓪꓽ ꓟ ꓡꓰ ꓜꓽ ꓠ ꓡꓳ꓾ ꓛꓲ ꓟ ꓡꓰ ꓜꓽ ꓠ ꓡꓳ꓿ ꓕꓳ ꓶ ꓡꓲ ꓖꓳ ꓟ ꓕꓱ ꓡꓱ ꓔ ꓟ ꓡꓰ ꓐꓰ ꓠꓬꓲꓸ ꓟꓲ ꓪꓴ-ꓢ ꓤ ꓠꓱ ꓐꓴ ꓠꓽ ꓪꓴ-ꓢ ꓤ ꓠꓱ ꓐꓴ ꓠꓽ ꓦ ꓡꓱ ꓡ ꓗꓸ ꓠꓯꓸ ꓠꓽ ꓠꓴ ꓔꓯ ꓠꓽ ꓮꓸ ꓫꓵꓹ ꓘꓶꓽ ꓡꓶꓽ ꓓꓴ ꓟꓽ ꓙꓳ꓿ ꓤ ꓢ ꓔꓬ ꓢ ꓥꓳ꓾ ꓟꓽ ꓠ ꓟꓽ ꓒꓬꓽ ꓥꓳ꓾ ꓞꓳ ꓐꓴ ꓞꓳ ꓬꓲꓼ ꓥꓳ꓾ ꓗꓹ ꓛꓲ ꓛꓲ ꓢꓯꓸ ꓔꓬ ꓪ ꓥꓳ꓿ ꓠꓴ ꓕꓽ ꓐꓯ꓿ ꓪꓴ-ꓢ ꓪꓴꓸ ꓡꓰ ꓟꓽ ꓐꓯˍ꓿ ꓦ ꓡꓱ ꓢꓴ ꓗꓳꓸ ꓡꓳ ꓗꓪ ꓠꓬ ꓟ-ꓕꓲ 7 ꓕꓱ 24꓾ 25 ꓝꓲꓸ ꓗꓪ ꓘꓶꓽ ꓛꓲ ꓕꓯꓽ ꓢꓲ ꓗꓪ ꓦꓲ ꓫꓬꓻ ꓟ ꓐꓰ ꓖ ꓛꓲ ꓕꓯꓽ ꓢꓲ ꓗꓪ ꓦꓲ ꓫꓬꓻ ꓟ ꓔꓯ ꓠꓬ ꓬꓲꓻ ꓙꓬ ꓙꓵꓽ ꓡ ꓟ ꓐꓰ ꓟꓲꓽ ꓦꓲ ꓙꓱꓽ ꓡ ꓟ ꓐꓰ ꓟꓶꓽ ꓦ ꓦ ꓡ ꓟ ꓮꓽ ꓟꓬꓹ ꓫꓵꓽ ꓕꓱ ꓡꓱ ꓔꓳꓹ ꓜꓳꓽ ꓡ ꓠ ꓔ꓿ ꓕꓱ ꓡꓱ ꓔꓳꓹ ꓜꓳꓽ ꓡ ꓕꓯꓽ ꓢꓲ ꓠꓲ ꓐꓱꓽ ꓓꓻ ꓐꓱꓽ ꓟꓽ ꓓ ꓕꓶꓻ ꓟꓽ ꓕꓶꓻ ꓐꓯˍ ꓟ ꓖꓳ ꓕꓯꓽ ꓢꓷꓸ ꓡꓰ꓿ ꓠꓬꓲꓸ ꓟꓲ ꓣꓳ ꓪꓴ-ꓢ ꓤ ꓠꓱ ꓐꓴ ꓔꓯ ꓢ-ꓓꓯ ꓥ ꓟꓬꓽ ꓘꓶꓸ ꓠꓲꓹ ꓟ ꓠꓯꓸꓼ ꓗꓪ ꓗꓹ ꓟꓽ ꓛꓵ꓿ ꓙꓽ ꓛꓬꓽ ꓟꓵˍ ꓔꓳꓸ ꓗꓪ ꓛꓲ ꓕꓽ ꓠꓯ ꓬꓲ ꓢꓲ ꓤ ꓟ ꓚꓳ ꓡꓳ ꓡꓳ ꓚꓳ ꓚꓳ ꓠꓬꓹ ꓕꓽ ꓟꓲꓽ ꓟ ꓠꓯꓹ ꓔꓲꓽ ꓫꓬ ꓡꓳꓼ ꓠꓬꓹ ꓣꓳ ꓠꓯꓹ ꓚꓰ ꓬꓲ ꓘꓶꓹ ꓙ ꓞꓻ ꓙ ꓠꓬꓹ ꓕꓽ ꓬꓲ ꓔꓯ ꓮ ꓔꓯ ꓔ ꓔꓳ ꓟ ꓮꓽ ꓘꓶꓸ ꓞꓹ ꓟꓽ ꓠꓲꓽ ꓬꓰ ꓥ ꓟꓯꓼ ꓢꓲ ꓣꓳ ꓔꓯ ꓞꓻ ꓙ ꓬꓲ ꓔꓽ ꓢꓲ ꓬꓲ ꓔꓯ ꓞꓻ ꓬꓰ ꓠ ꓔꓳ ꓬꓰ ꓠꓲ ꓬꓲ ꓔꓲꓽ ꓫꓬ ꓡꓳꓼ ꓠꓬꓹ ꓗꓪ ꓡꓰ ꓥ ꓔꓯ ꓞꓻ ꓙ ꓢꓴ ꓟ ꓮꓸ ꓔꓳꓸ ꓛꓬꓽ ꓟꓵꓽ ꓗꓪ ꓞꓻ ꓙ ꓢꓴ ꓟ ꓬꓲ ꓐꓹ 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 ꓗꓷ ꓕꓽ ꓮꓽ ꓘꓶꓸ ꓞꓹ ꓡ ꓥꓳ ꓤ ꓡꓰ ꓠꓬꓲ ꓮꓽ ꓟꓬꓹ ꓕꓴ ꓡ ꓠꓹ ꓟ ꓐꓱ ꓟ ꓮꓽ ꓘꓶꓸ ꓟꓸ ꓒꓬꓹ ꓢꓲ ꓓꓴ ꓥ꓿ ꓪꓴ-ꓢ ꓤ ꓠꓱ ꓕꓲ ꓤꓶ ꓟ ꓟꓴꓽ ꓗꓪ ꓙꓳ ꓬꓲꓼ ꓖꓰ ꓓꓴ ꓬꓰ ꓐꓷ ꓟꓴꓽ ꓗꓪ ꓙꓰ ꓛꓲ ꓒꓯꓹ ꓛꓲ ꓮ ꓡꓲ ꓥ ꓥ ꓠꓴ ꓮꓸ ꓫꓵ ꓖꓬ ꓐꓯ ꓢꓲ ꓠꓲ ꓥ ꓛꓳꓽ ꓒꓯꓹ ꓢꓲ ꓬꓰ ꓠ ꓔ ꓐꓯ ꓢꓲ ꓦ ꓡꓱ ꓢꓴ ꓔꓯ ꓠꓬ ꓫꓵꓽ ꓠꓬꓲ ꓜꓻ ꓠꓬꓲ ꓟ ꓠꓬ ꓮꓽ ꓟꓬꓹ ꓙꓳ ꓥ꓿ ꓟꓽ ꓦ ꓡꓱ ꓢꓴ ꓔꓯ ꓜꓻ ꓠꓬꓲ ꓛꓵꓼ ꓜꓻ ꓠꓬꓲ ꓟꓽ ꓜꓻ ꓠꓬꓲ ꓖꓶ ꓬꓲ ꓛꓳꓽ ꓒꓯꓹ ꓥꓳ꓿ ꓬꓲ ꓮ ꓐꓲ ꓕꓲ ꓪꓺꓼ ꓛꓬꓽ ꓟꓵꓽ ꓗꓪ ꓫꓸ ꓙꓵ ꓢꓴ ꓥꓳ꓿ ꓖꓳ ꓡꓱ ꓥ ꓟꓲ ꓦ ꓡꓱ ꓢꓴ ꓠꓽ ꓬꓲ ꓮ ꓐꓲ ꓕꓲ ꓪꓺꓼ ꓟꓽ ꓔꓬ ꓟ ꓑꓶꓸ ꓓꓴ ꓕꓲ ꓣꓳ ꓟ ꓠꓲꓹ ꓔꓲ ꓔꓶ ꓫꓵꓽ ꓐꓯ ꓢꓲ ꓠꓲ ꓬꓲ ꓫꓵꓽ ꓬꓲ ꓙꓵꓽ ꓗꓪ ꓐꓰ ꓫꓵꓽ ꓠꓬꓲ ꓜꓻ ꓠꓬꓲ ꓟ ꓮꓽ ꓟꓬꓹ ꓫꓵꓽ ꓣꓳ ꓔꓯ ꓔꓳꓹ ꓜꓳꓽ ꓘꓪꓽˍ ꓟ ꓕꓲ ꓣꓳ ꓣꓳ ꓔꓯ ꓠꓲꓹ ꓟ ꓫꓸ ꓓꓴˍ ꓟꓲ ꓙꓳ꓾ ꓠꓻ ꓓꓴˍ ꓟꓲ ꓙꓳ꓾ ꓠꓲꓹ ꓢꓲꓽ ꓠꓲꓹ ꓞꓰꓻ ꓓꓴˍ ꓟꓲ ꓙꓳ꓾ ꓣꓱꓽ ꓟꓽ ꓡꓳꓻˍ ꓟ ꓟꓲ ꓙꓳ꓾ ꓮ ꓡꓲ ꓙꓳ ꓡꓰ ꓙꓳ꓿ ꓢꓯꓼ ꓟꓬ ꓔꓶ ꓞꓰꓹ ꓕꓲ ꓠꓬꓲ ꓗꓪ ꓛꓲ ꓘꓪꓽ ꓡꓰ ꓘꓪꓽ ꓛꓲ ꓡꓰ ꓛꓲ ꓪꓴ-ꓢ ꓠꓴ ꓔꓯ ꓥꓪ ꓟꓽ ꓧꓹ꓾ ꓢꓲ ꓒꓽ ꓠꓴ ꓔꓯ ꓥꓪ ꓟꓽ ꓐꓲꓽ꓾ ꓮ ꓡꓲ ꓔ ꓡꓰ ꓥꓪ ꓢꓲ ꓒꓽ꓾ ꓮ ꓡꓲ ꓔ ꓡꓰ ꓥꓪ ꓚꓬꓴ ꓢꓲ ꓒꓽ꓾ ꓕꓱ ꓡꓱ ꓣꓴ ꓕꓶꓻ ꓦ ꓠꓽ ꓟ ꓐꓱ ꓶ ꓠꓬ ꓟꓳꓻ ꓬꓰ ꓔꓯꓹ ꓖꓶ ꓡ ꓟ ꓬꓲ ꓟꓸ ꓟꓲꓽ ꓟ ꓕꓱ ꓡꓱ ꓔ ꓐꓷ꓿ ꓬꓲꓼ ꓤ ꓠꓬꓲ ꓤ ꓐꓳ꓿ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓯ ꓕꓯ ꓪꓴ-ꓢ ꓤ ꓠꓱ ꓐꓴ ꓔꓯˍ ꓟꓲ ꓕꓲ ꓧꓪꓹ ꓕꓲ ꓧꓪꓹ ꓮ ꓡꓲ ꓮ ꓡꓲ ꓔꓳꓹ ꓜꓳꓽ ꓡ ꓥ ꓟꓲ ꓠꓲꓹ ꓟ ꓕꓽ ꓙꓬ ꓡꓰ ꓝꓲ ꓢꓷꓸ ꓠꓲꓹ ꓙꓳ ꓒ ꓐꓴ ꓥ ꓟꓲ ꓠꓲꓹ ꓟ ꓟꓽ ꓙꓬ ꓙꓬ ꓮꓽ ꓘꓶꓹ ꓟꓶ ꓫꓵ ꓫꓵ ꓡ ꓢꓲ ꓢꓲ ꓒꓽ ꓔꓯ ꓪꓴꓸ ꓓꓵ ꓕꓵꓼ ꓗꓷꓳ꓿ ꓮꓳ ꓟ ꓠꓬ ꓛꓳꓼ ꓘꓶꓽ ꓥ ꓪ꓿ ꓫꓵꓻ ꓘꓶꓻ ꓕꓲ ꓘꓶꓻ ꓗꓪ ꓙꓻ ꓡꓯꓽ ꓘꓳ ꓙꓰˍ ꓥꓳ꓿ ꓟ-ꓕꓲ 2 ꓕꓱ 12 ꓝꓲꓹ ꓗꓪ ꓖꓳ ꓡꓱ ꓥ ꓟꓲ ꓩꓴ-ꓡꓲ ꓔꓯ ꓟꓽ ꓐꓯ ꓖꓶ ꓬꓲ ꓝꓲ ꓠꓹ ꓟ ꓬꓲ ꓪꓽ ꓔꓯ ꓪꓴ-ꓢ ꓡꓰ ꓬꓲꓼ ꓟꓬ ꓗꓪ ꓙꓳ ꓗꓽ ꓗꓷˍ ꓠꓬꓲ ꓢꓷꓸ ꓠꓲꓹ ꓙꓳ ꓒ ꓐꓴ ꓠꓬ ꓠꓱꓸ ꓐꓯꓼ ꓕꓲ ꓚꓱꓹ ꓗꓪ ꓬꓲꓼ ꓙꓰˍ ꓡꓳ꓿ ꓪꓴ-ꓢ ꓬꓲ ꓟꓴꓽ ꓗꓪ ꓝꓲ ꓓꓴ ꓡꓰ ꓢꓷꓸ ꓠꓲꓹ ꓙꓳ ꓒ ꓐꓴ ꓔꓯ ꓙꓳ ꓗꓽ ꓖꓶ ꓪ꓿ ꓢꓷꓸ ꓠꓲꓹ ꓙꓳ ꓒ ꓐꓴ ꓩꓴ-ꓡꓲ ꓪ ꓔꓲ ꓔꓬ ꓗꓪ ꓕ ꓐꓯ ꓖꓶ ꓙꓰ ꓐꓯ ꓖꓶ ꓙꓰ ꓥꓳ ꓐꓯ ꓤ ꓠꓱ ꓤ ꓔꓯ ꓢꓰꓼ ꓠꓹ ꓟ ꓬꓲ ꓛꓳꓽ ꓬꓲ ꓓꓶꓽ ꓚꓵ ꓡꓰ ꓪ꓿ ꓖꓳ ꓠꓬꓲ ꓟꓽ ꓪꓴꓸ ꓡ ꓬꓲ ꓠꓴ ꓪꓽ ꓠꓬ ꓡ ꓗꓷ ꓟ ꓕꓲ ꓚꓱꓹ ꓗꓪ ꓕꓽ ꓡ ꓕꓽ ꓡ ꓬꓲ ꓬꓲ ꓫꓵꓼ ꓕꓲ ꓚꓱꓹ ꓗꓪ ꓚꓳ ꓡ ꓬꓲ ꓢꓲ ꓠꓴ ꓪꓽ ꓟꓵꓽ ꓗꓪ ꓡ ꓬꓲ ꓦ ꓐꓰ ꓟꓴꓽ ꓗꓪ ꓝꓲ ꓓꓴ ꓡꓰ ꓟꓸ ꓩꓴ ꓡ ꓕꓯ ꓠꓯꓼ ꓠꓯꓼ ꓟꓶꓽ ꓕꓲ ꓶ ꓡꓶꓽ ꓡꓰ ꓟꓽ ꓔ ꓕꓽ ꓡꓰ ꓮꓽ ꓢꓳꓺ ꓡꓰ ꓮꓸ ꓟꓴꓽ ꓜꓶꓽ ꓢꓲ ꓠꓲ ꓗꓰ ꓗꓪ ꓗꓰ ꓗꓪ ꓡ ꓬꓲ ꓖꓳ꓿ ꓩꓴ-ꓡꓲ ꓐꓴ ꓠꓽ ꓙꓵꓽ ꓠꓬꓲꓸ ꓕꓲ ꓗꓪ ꓔꓬ ꓢꓲ ꓠꓲ ꓬꓲ ꓠ ꓑꓳꓽ ꓡꓰ ꓠ ꓧꓪ ꓫꓱ ꓛꓱ ꓠꓬꓹ ꓢꓲ ꓠꓲ ꓢꓷꓸ ꓠꓲꓹ ꓙꓳ ꓒ ꓐꓴ ꓠꓲ ꓮ ꓡꓲ ꓟꓸ ꓡ ꓥ ꓢꓷ ꓫꓬꓹ ꓪꓯꓼ ꓠꓬꓲ ꓟꓲ ꓠꓽ ꓠꓲ ꓑ ꓫꓵ ꓩꓴ ꓓꓴ ꓥ꓿ ꓙꓴꓽ ꓚꓴꓽ ꓬꓲꓹ ꓓꓽ ꓟ ꓓꓶꓽ ꓠꓬꓹ ꓟ ꓗꓪ ꓕꓲ ꓠꓬꓲ ꓡꓳꓸ ꓠꓬ ꓟꓽ ꓡ꓾ ꓠꓬꓲꓽ ꓠꓬꓲ ꓡꓳꓸ ꓠꓬ ꓟꓽ ꓡ꓿ ꓓꓳꓽ ꓜꓳꓻ ꓢꓴ ꓠꓲ ꓐꓯ ꓡ ꓕꓽ ꓢꓰ ꓢꓷꓸ ꓠꓲꓹ ꓙꓳ ꓒ ꓐꓴ ꓡꓽ ꓬꓰ ꓟ ꓢ ꓦꓬꓼ ꓛꓲ ꓙꓳ ꓡꓯ ꓕꓱ ꓐꓯꓳ ꓟ ꓥꓳ ꓕꓲ ꓜꓴꓻ ꓟ ꓥ ꓔꓯ ꓟꓽ ꓒꓵꓽ ꓐꓯ ꓢꓲ ꓠꓲ ꓠꓲꓹ ꓢꓲ ꓟ ꓐꓰ ꓕꓲ ꓛꓳ ꓟꓯꓼ ꓤ ꓝꓲ ꓪꓴ ꓡ ꓢꓲ ꓐꓱ ꓡꓱ ꓦꓱꓽ ꓗꓪ ꓟ ꓮꓸ ꓐꓲ ꓤ ꓠꓬꓲꓽ ꓘꓳꓼ ꓟ ꓮꓽ ꓙꓵ ꓔꓯ ꓢꓰꓼ ꓩꓴ ꓖꓶ ꓓꓴ ꓟ ꓥ ꓪ꓿ ꓬꓲꓼ ꓤ ꓠꓬꓲ ꓤ ꓐꓴ ꓕꓱ ꓗꓪ ꓢꓷꓸ ꓠꓲꓹ ꓙꓳ ꓒ ꓐꓴ ꓗꓪ ꓐꓰ ꓢꓳ ꓣꓴ ꓓꓴ ꓙꓳˍ ꓟ ꓠꓬ ꓪꓴ-ꓢ ꓝꓲ ꓓꓴ ꓡꓰ ꓐꓯ ꓖꓶ ꓡ ꓕꓯ ꓬꓲ ꓥ ꓠꓴ ꓮꓽ ꓟꓲ ꓫꓵꓻ ꓟꓲ ꓙ ꓖꓴ ꓡ ꓕꓽ ꓖꓶ ꓪꓽ ꓕꓲ ꓫꓵꓽ ꓛꓬ ꓬꓲ ꓢꓴ ꓪ ꓪꓴꓸ ꓟꓽ ꓖꓶ ꓣꓴ ꓡꓽ ꓬꓰ ꓠ ꓔ ꓥ ꓚꓱꓹ ꓐꓬꓽ ꓔꓲ ꓡꓽ ꓬꓰ ꓠꓲ ꓟꓽ ꓐꓯ꓿ ꓚꓱꓹ ꓫꓵꓽ ꓗꓪ ꓡꓽ ꓬꓰ ꓐꓯ ꓕꓽ ꓮꓽ ꓙꓵ ꓡꓱꓸꓼ ꓚꓱꓹ ꓫꓵꓽ ꓗꓪ ꓡꓽ ꓬꓰ ꓢꓲ ꓠꓲ ꓚꓲꓸ ꓛꓬ ꓟꓵꓽ ꓗꓪ ꓡꓽ ꓬꓰ ꓓꓴ ꓟ ꓥ ꓪ꓿ ꓟꓴꓽ ꓗꓪ ꓝꓲ ꓓꓴ ꓐꓯ ꓘꓶꓽ ꓕꓯ ꓟꓽ ꓧꓳ꓿ ꓮ ꓡꓲ ꓐꓯ ꓠꓬ ꓖꓳ ꓡꓱ ꓠ ꓠꓹ ꓔꓳ ꓫꓵꓽ ꓢꓷꓸ ꓠꓲꓹ ꓙꓳ ꓒ ꓐꓴ ꓥ ꓐꓷ꓿ ꓖꓳ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓣꓳ ꓔꓯ ꓚꓱꓹ ꓖꓴ ꓟꓳꓸ ꓖꓶ ꓢꓴ꓾ ꓢꓯꓼ ꓟꓬ ꓚꓱꓹ ꓗꓪ ꓖꓴ ꓟꓳꓸ ꓖꓶ ꓢꓴ꓾ ꓪꓴ-ꓢ ꓬꓲ ꓢꓲꓽ ꓫꓬ ꓟ ꓦ ꓥ ꓠꓬ ꓟꓳꓸ ꓖꓶ ꓓꓴ ꓕꓳ ꓶ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓯ ꓝꓲ ꓐꓯˍ꓿ ꓢꓲꓽ ꓫꓬ ꓟ ꓦ ꓐꓯˍ ꓟ ꓠꓬ ꓪꓴ-ꓢ ꓬꓲ ꓦ꓾ ꓟꓯꓸ ꓡꓯꓸ ꓟ ꓐꓯˍ ꓟ ꓠꓬ ꓪꓴ-ꓢ ꓤ ꓠꓱ ꓮꓽ ꓙꓵ ꓔꓯ ꓠꓬ ꓟꓯꓸ ꓡꓯꓸ ꓟ ꓐꓯˍ ꓥꓳ꓿ ꓪꓴ-ꓢ ꓤ ꓠꓱ ꓐꓴ ꓡꓰ ꓘꓶꓸ ꓖꓶ ꓡ ꓕꓯ ꓠ ꓠꓹ ꓐꓯˍ ꓟ ꓬꓲ ꓟꓸ ꓟꓲꓽ ꓥꓳ꓿ ꓪꓴ-ꓢ ꓬꓲ ꓤ ꓠꓱ ꓠꓯꓸꓼ ꓗꓪ ꓠꓬ ꓢꓲꓽ ꓫꓬ ꓟ ꓓꓯꓹ꓾ ꓢꓲꓽ ꓫꓬ ꓟ ꓦ ꓐꓰ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓰ ꓐꓯ ꓝꓲ ꓐꓯˍ ꓕꓯ ꓠꓬꓲꓸ ꓟꓲ ꓢꓷꓸ ꓠꓲꓹ ꓙꓳ ꓒ ꓐꓴ ꓔꓯ ꓟꓴꓽ ꓗꓪ ꓞꓲ ꓓꓴ ꓡꓰ ꓟꓸ ꓢꓲ ꓠꓲ ꓚꓱꓹ ꓫꓵꓽ ꓗꓪ ꓬꓲꓼ ꓙꓬ ꓟ ꓡꓰ ꓐꓰ ꓠꓬꓲꓸ ꓟꓲ ꓣꓳ ꓜꓶꓻ ꓗꓪ ꓥ ꓟꓲ ꓟꓲ ꓠꓯ ꓞꓳ ꓤ ꓐꓴ ꓔꓯ ꓥ ꓟꓲ ꓟꓴꓽ ꓗꓪ ꓦꓲ ꓗꓪ ꓐꓹ ꓐ ꓦꓲ ꓗꓪ ꓛꓲ ꓠꓹ ꓟ ꓚꓱꓹ ꓫꓵꓽ ꓗꓪ ꓡꓽ ꓬꓲ ꓠꓹ ꓟ ꓐꓱ ꓟ ꓠꓽ ꓠꓲ ꓣꓳ ꓠꓬ ꓠꓲꓹ ꓟ ꓬꓲ ꓫꓵꓼ ꓡꓶꓸ ꓡꓯ꓿ ꓬꓰ-ꓢꓴ ꓟꓸ ꓟꓲ ꓔꓯ ꓬꓰ-ꓢꓴ ꓙ ꓖꓴ ꓚ ꓡꓯ꓾ ꓬꓰ-ꓢꓴ ꓚꓱꓹ ꓗꓪ ꓡꓽ ꓬꓲ ꓡꓯ꓿ ꓦ ꓡꓱ ꓢꓴ ꓡꓰ ꓖꓳ ꓑꓳ ꓢꓯꓼ ꓖꓶ ꓡꓯꓽ ꓘꓳˍ ꓟ ꓘꓶꓸ ꓙˍ ꓟ ꓟꓸ ꓙˍ ꓟ ꓑꓱꓽ ꓙˍ ꓟ ꓢꓲꓽ ꓫꓬ ꓟ ꓦ ꓠꓬ ꓪꓴ-ꓢ ꓬꓲ ꓦ ꓡꓰ ꓟꓯꓸ ꓡꓰ ꓟ ꓐꓯˍ ꓟ ꓠꓬ ꓘꓴ ꓜꓲ ꓞꓳ ꓐꓴ ꓡꓰ ꓟꓸ ꓔ ꓟ ꓘꓶꓸ ꓖꓶ ꓡ ꓟ ꓟꓲꓽ ꓙ ꓟꓲꓽ ꓡꓳꓸ ꓢꓴ ꓡꓰ ꓘꓶꓸ ꓡ ꓟ ꓔꓯ ꓠ ꓠꓹ ꓐꓯˍ ꓟ ꓬꓲ ꓟꓸ ꓟꓲꓽ ꓥ ꓪ꓿ ꓖꓳ ꓡꓱ ꓠꓬꓲ ꓬꓲ ꓪꓽ ꓕꓱ ꓡꓱ ꓠ ꓠꓹ ꓢꓲ ꓚꓱꓹ ꓫꓵꓽ ꓗꓪ ꓐꓰ ꓚꓲꓸ ꓛꓬ ꓦꓲ ꓟꓵꓽ ꓗꓪ ꓡꓽ ꓙꓳ꓿ ꓠꓬꓲꓸ ꓟꓲ ꓣꓳ ꓥ ꓟꓲ ꓣꓳ ꓦꓲ ꓚꓰ ꓟ ꓠꓽ ꓠꓲ ꓐꓹ ꓐ ꓦꓲ ꓗꓪ ꓥ꓿ ꓣꓳ ꓔꓯ ꓦꓵꓻ ꓢꓴ ꓟ ꓠꓬ ꓮꓽ ꓐꓽ ꓟ ꓠꓬ ꓪꓴ-ꓢ ꓥꓳ꓿ ꓠꓱꓸ ꓦꓱꓽ ꓗꓪ ꓚꓳꓸ ꓑꓵꓽ ꓢꓲ ꓠꓲ ꓣꓳ ꓔꓯ ꓢꓯꓸ ꓡ ꓝꓲ ꓢꓴ ꓟ ꓪꓴ-ꓢ ꓥꓳ꓿ ꓢꓯꓼ ꓧꓳꓽ ꓖꓶ ꓢꓴ ꓟ ꓪꓴ-ꓢ ꓥꓳ꓿ ꓠꓱ ꓖꓴꓽ ꓪ ꓚꓳꓸ ꓑꓵꓽ ꓢꓴ ꓟ ꓪꓴ-ꓢ ꓥꓳ꓿ ꓖꓳ ꓠꓬꓲ ꓣꓳ ꓔꓯ ꓚꓰꓼ ꓢꓴ ꓣꓳ ꓔꓯ ꓦꓵꓻ ꓢꓴ ꓮꓽ ꓐꓽ ꓮ ꓟ ꓦꓲ ꓗꓪ ꓡꓽ ꓛꓸ ꓕꓽ ꓠꓲꓹ ꓟ ꓪꓴꓽ ꓡꓯ ꓤ ꓔꓲ ꓗꓹ ꓥꓳ꓿ ꓠꓬꓲ ꓟꓲ ꓮꓽ ꓐꓽ ꓮ ꓟ ꓙꓳ ꓢꓴ ꓐꓴ ꓠꓬ ꓮꓽ ꓐꓽ ꓮ ꓟ ꓦꓲ ꓗꓪ ꓔꓬ ꓕꓯ ꓪꓴꓽ ꓤ ꓔꓲ ꓡꓱꓽ ꓥꓳ꓿ ꓖꓳ ꓡꓱ ꓥ ꓟꓲ ꓕꓲ ꓟ ꓔꓵꓸ ꓗꓷ ꓡ ꓕꓽ ꓠꓲꓹ ꓟ ꓛꓲ ꓛꓲ ꓤ ꓔꓲ ꓔ ꓓꓴ ꓟ ꓥ ꓪ꓿ ꓠꓬꓲꓸ ꓟꓲ ꓣꓳ ꓔꓯ ꓚꓰꓼ ꓢꓴ ꓣꓳ ꓔꓯ ꓠꓵꓻ ꓠꓲꓹ ꓐꓳ ꓞꓹ ꓢꓴ ꓣꓳ ꓐꓱ ꓶ ꓢꓯꓼ ꓟꓬ ꓬꓲ ꓛꓲ ꓢꓯꓼ ꓟꓬ ꓑ ꓗꓪ ꓛꓲ ꓠꓵꓻ ꓠꓲꓹ ꓐꓳ ꓞꓹ ꓢꓴ ꓦꓲ ꓗꓪ ꓡꓻ ꓡꓰ ꓐꓯ ꓕꓽ ꓠꓴ ꓖꓶ ꓪꓴꓸ ꓠꓽ ꓢꓴ ꓟꓸ ꓠꓽ ꓢꓴ ꓬꓲꓼ ꓠꓽ ꓔ ꓟꓴꓽ ꓗꓪ ꓝꓲ ꓓꓴ ꓡꓰ ꓐꓯ ꓖꓶ ꓡ ꓕꓽ ꓠꓬꓲꓽ ꓘꓶꓽ ꓐꓯ ꓟꓽ ꓛꓵ ꓮꓽ ꓢꓳꓸ ꓡꓰ ꓠ ꓠꓽ ꓢꓲ ꓡꓽ ꓬꓰ ꓟ ꓡꓰ ꓐꓰ ꓠꓬꓲꓸ ꓟꓲ ꓦ ꓡꓱ ꓢꓴ ꓪꓴ-ꓢ ꓤ ꓠꓱ ꓐꓴ ꓔꓯ ꓥ ꓟꓲ ꓣꓳ ꓔꓯ ꓧꓳꓽ ꓢꓴ ꓟꓸ ꓢꓴ ꓘꓶꓸ ꓖꓶ ꓢꓴ ꓡꓰ ꓘꓶꓸ ꓖꓶ ꓡ ꓕꓯ ꓥ ꓡꓯꓼ ꓥꓳꓽ ꓡꓰꓳ꓾ ꓥ ꓡꓯꓼ ꓮ ꓟꓶ ꓠꓽ ꓠꓲ ꓕꓱ ꓕꓲ ꓬꓰ ꓠ ꓡꓳꓽ ꓥꓳ꓿ ꓪꓴꓸ ꓚꓱꓽ ꓟ ꓗꓪ ꓔꓲ ꓡꓽ ꓬꓲ ꓓꓴ ꓥꓳ꓿ ꓮꓽ ꓟꓲ ꓫꓵꓻ ꓟꓬ ꓕꓲ ꓧꓹ ꓧꓹ ꓬꓲ ꓢꓲ ꓠꓲ ꓮꓸ ꓔꓯ ꓫꓸ ꓙꓵ ꓡꓰ ꓪ꓿ ꓮ ꓟꓶ ꓠꓽ ꓡꓯꓽ ꓘꓳ ꓡꓯꓽ ꓶꓸ ꓖꓶ ꓟꓽ ꓧꓹ ꓙꓰꓳ ꓐꓯˍ ꓟ ꓚꓱꓽ ꓠꓯꓸꓼ ꓗꓪ ꓣꓳ ꓢꓯꓼ ꓕꓵꓼ ꓠ ꓔ ꓥ꓿ ꓬꓳ-ꓦ 14 ꓕꓱ 6 ꓝꓲꓸ ꓗꓪ ꓙ ꓖꓴ ꓠꓬ ꓬꓰ-ꓢꓴ ꓥꓳ꓿ ꓬꓳ-ꓦ 10 ꓕꓱ 11 ꓝꓲꓸ ꓗꓪ ꓢꓯꓼ ꓟꓬ ꓗꓹ ꓘꓶꓽˍ ꓟꓲ ꓬꓰ-ꓢꓴ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓢꓷꓸ ꓠꓲꓹ ꓙꓳ ꓒ ꓐꓴ ꓗꓪ ꓐꓰ ꓙꓻ ꓡꓯꓽ ꓘꓳ ꓗꓷˍ ꓟ ꓟꓸ ꓟꓲ ꓠꓬ ꓣꓳ ꓐꓱ ꓶ ꓧꓪꓸ ꓛꓲ ꓓꓴ ꓕꓱ ꓡꓱ ꓙꓳˍ ꓐꓷ꓿ ꓮꓸ ꓫꓵ ꓒꓬꓱꓼ ꓡ ꓥ ꓟꓲ ꓚꓬꓹ ꓠꓬꓲ ꓠ ꓔ ꓐꓷ꓾ ꓪꓴ-ꓢ ꓕꓳ ꓗꓪ ꓜꓯꓻ ꓠꓬꓲ ꓠ ꓔ ꓐꓷ ꓐꓰ ꓢꓳ ꓟꓶˍ ꓡꓳ꓿ ꓜꓯꓻ ꓓꓳ ꓡꓰ ꓠꓬ ꓙꓽ ꓖꓶ ꓠ ꓔ ꓐꓷ ꓐꓰ ꓢꓳ ꓟꓶˍ ꓡꓳ꓿ ꓙꓽ ꓖꓶ ꓓꓳ ꓡꓰ ꓠꓬ ꓡꓯꓼ ꓕꓲ ꓛꓳ ꓫꓱꓽ ꓙꓰ ꓠ ꓔ ꓥ ꓐꓰ ꓢꓳ ꓟꓶˍ ꓡꓳ꓿ ꓛꓳ ꓫꓱꓽˍ ꓟ ꓗꓪ ꓠꓬ ꓗꓴ ꓜꓽ ꓗꓸ ꓠꓯꓸ ꓖꓼˍ ꓟ ꓗꓪ ꓠꓬ ꓟꓽ ꓥꓳꓽ ꓡꓰ ꓡꓲ ꓫꓸ ꓡ ꓡꓲ ꓢ ꓡ ꓡꓲ ꓗꓴ ꓜꓽ ꓗꓪ ꓗꓽ ꓖꓼ ꓙꓰˍ ꓟ ꓟꓽ ꓛꓲ ꓟꓽ ꓢ ꓖꓼ ꓠ ꓔ ꓐꓷ ꓐꓰ ꓢꓳ ꓟꓶ ꓡꓰ ꓪ꓿ ꓪꓴꓸ ꓕꓽ ꓢꓲ ꓟꓲ ꓠꓯ ꓗꓪ ꓢꓯꓸ ꓔꓯ ꓢꓲꓽ ꓒ ꓢꓲꓽ ꓟ ꓔꓯˍ ꓟꓲ ꓒꓵꓽ ꓠ ꓔ ꓐꓷ ꓐꓯˍ ꓟ ꓝꓮꓲ ꓠꓬ ꓬꓰ-ꓢꓴ ꓔꓯ ꓔꓯꓹ ꓖꓶ ꓙꓰˍ ꓟ ꓬꓲ ꓪꓽ ꓢ ꓫꓵꓽ ꓔꓯꓹ ꓖꓶ ꓙꓰˍ ꓥ꓿ ꓣꓳ ꓘꓴ ꓜꓲ ꓞꓳ ꓐꓴ ꓔꓯꓹ ꓠꓹ ꓟ ꓠꓬ ꓠꓵꓻ ꓠꓲꓹ ꓫꓱꓸ ꓖꓶˍ ꓟ ꓠ ꓡꓳꓹ ꓒꓵꓽ ꓛꓳˍ ꓟ ꓔꓯꓹ ꓖꓶ ꓬꓰ ꓠ ꓗꓹ ꓐꓷ꓿ ꓪꓴ-ꓢ ꓬꓲ ꓝꓲ ꓓꓴ ꓐꓴ ꓡꓰ ꓕꓲ ꓗꓪ ꓙꓰ ꓡꓯ ꓕꓲ ꓗꓪ ꓙꓰ ꓡꓯ ꓐꓰ ꓪꓴꓸ ꓗꓪ ꓙ ꓡꓽ ꓬꓲ ꓪꓴꓸ ꓗꓪ ꓙ ꓙꓰ ꓐꓰ ꓟꓸ ꓔ ꓕꓯ ꓬꓲ ꓜꓲꓼ ꓐꓰ ꓠ ꓡꓳꓸ ꓢꓲ ꓠꓲ ꓚꓲ ꓛꓬ ꓦꓲ ꓗꓪ ꓡꓽ ꓬꓰˍ ꓟ ꓡꓰ ꓐꓰ ꓣꓳ ꓥ ꓟꓲ ꓢꓷꓸ ꓠꓲꓹ ꓙꓳ ꓒ ꓐꓴˍ ꓡꓰ ꓐꓰ ꓐꓯ ꓓꓽ ꓟꓸ ꓠ ꓢꓴ ꓟꓲ ꓠꓬꓲ ꓤꓯꓼ ꓠꓬꓲ ꓗꓴꓸ ꓢꓴ ꓠ ꓡꓳꓹ ꓒꓵꓽ ꓛꓳ ꓗꓴꓸ ꓢꓴ ꓬꓲꓻ ꓙꓰ ꓡꓯ ꓐꓰ ꓢꓯꓼ ꓖꓶˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓲ ꓗꓪ ꓚꓳ ꓪꓽ ꓘꓴ ꓩꓴ ꓡ ꓠꓲ ꓐꓹ ꓐ ꓪꓴ-ꓢ ꓠꓴ ꓔꓯ ꓫꓸ ꓟꓴ꓿ ꓮꓽ ꓠꓱ ꓐꓶꓽ ꓓꓳ ꓢꓷꓸ ꓠꓲꓹ ꓙꓳ ꓒ ꓐꓴ ꓮ ꓡꓲ ꓡꓰ ꓐꓰ ꓡ ꓗꓷ ꓟ ꓙ ꓖꓴ ꓔꓯ ꓟꓳꓸ ꓚꓲ ꓚ ꓢꓲ ꓥꓪ ꓠꓴꓽ ꓐꓱ ꓶ ꓮꓸ ꓫꓵ ꓢꓳ ꓣꓴ ꓓꓴ ꓙꓳˍ ꓟ ꓔꓯ ꓟꓳꓸˍ ꓟꓲ ꓚꓲ ꓚ ꓡꓯꓽ ꓘꓳ ꓠꓬꓲˍ ꓕꓯ ꓥꓪ ꓠꓴꓽˍ ꓟꓲ ꓮꓽ ꓘꓶꓸ ꓧꓪꓸ ꓛꓲ ꓓꓴ ꓔꓲ ꓙꓳˍ ꓐꓷ꓿ ꓬꓲ ꓪꓽ ꓠꓽ ꓮ ꓡꓲ ꓫꓸ ꓡꓲ ꓫꓸ ꓜꓲꓽ ꓜꓲꓽ ꓢꓲ ꓠꓲ ꓬꓰ-ꓢꓴ ꓔꓬ ꓗꓪ ꓟꓽ ꓛꓲ ꓟꓽ ꓢ ꓑꓵꓺ ꓗꓷˍ ꓐꓷ꓿ ꓥꓪ ꓠꓴꓽˍ ꓟꓲ ꓬꓲ ꓪꓽ ꓡꓰ ꓐꓰ ꓑꓵꓺ ꓐ ꓡ ꓠꓹ ꓟ ꓠꓴ ꓦ ꓡꓰ ꓥꓪ ꓠꓴꓽ ꓔꓯ ꓢꓯꓼ ꓪ ꓧꓳꓽ ꓖꓶ ꓙ ꓡꓯ꓿ ꓟꓸ ꓟꓲ ꓑ ꓙꓽ ꓟꓶˍ ꓟ ꓐꓰ ꓕꓲ ꓡꓰ ꓠꓲꓹ ꓡꓶꓸ ꓢꓶꓽ ꓡꓶꓸ ꓢꓲ ꓚꓱꓹ ꓫꓵꓽ ꓗꓪ ꓐꓰ ꓐꓹ ꓐ ꓦꓲ ꓗꓪ ꓡ ꓛꓲ ꓠꓹ ꓟ ꓮ ꓕꓯꓽ ꓟꓲ ꓥꓪ ꓠꓴꓽ ꓧꓪꓸ ꓛꓲ ꓐ ꓡ ꓝꓲ ꓐꓹ ꓐꓳ ꓠꓴ ꓔꓯ ꓫꓸ ꓟꓴ ꓐꓯ ꓘꓶꓽ ꓔ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿